ꓮꓽ ꓙꓵ ꓢꓴ ꓔꓯ ꓧꓪꓸ ꓧꓪ꓿ Good morning. How are you today? Today it is good to be in the house of the Lord. Amen? Amen. ꓮ ꓠꓯ ꓡꓲ ꓢꓴ ꓥꓳꓽ ꓗꓪ ꓚꓬꓴ ꓚ ꓠꓹ ꓔ ꓓꓴ ꓟ ꓧꓪꓽ ꓒꓴ ꓥꓳꓽ ꓖꓶ ꓕꓲ ꓘꓶꓽ ꓘꓶꓽ ꓩꓴ ꓣꓳ꓿ ꓥꓪ ꓠꓴꓽ ꓟꓲꓽ ꓬꓲ ꓔꓶꓸ ꓗꓪ ꓥ ꓟꓲ ꓡꓲ ꓢꓴ ꓥꓳꓽ ꓟ ꓓꓰꓽ ꓜꓱꓽ ꓢꓯ ꓧꓪꓽ ꓒꓴ ꓥꓳꓽ ꓟ ꓜꓱꓽ ꓖꓴ ꓟꓽ ꓙꓳ ꓠꓲ ꓔ ꓗꓪ ꓕꓲ ꓑꓹ ꓜꓱꓽ ꓫꓬꓼ ꓠꓯ ꓟꓲ ꓡ ꓠꓲ ꓥ ꓡꓳ꓿ ꓣꓳ ꓟꓲ ꓠꓯ ꓗꓪ ꓔꓬ ꓕꓽ ꓙꓲˍ ꓟ ꓬꓰ ꓢꓲ ꓠꓲ ꓣꓳ ꓠꓽ ꓮ ꓡꓲ ꓟ ꓗꓷ ꓢꓯꓸ ꓠꓽ ꓢꓯꓸ ꓔꓬ ꓠꓲꓹ ꓫꓵˍ ꓥꓳ꓿ ꓮ ꓕꓯ ꓜꓳꓽ ꓠꓹ ꓔꓲ ꓬꓰ ꓓꓳ ꓐꓯ ꓢꓲ ꓠꓲ ꓣꓳ ꓮ ꓡꓲ ꓕꓲ ꓣꓳ ꓥ ꓟꓲ ꓖꓳ ꓡꓱ ꓞꓳ ꓙꓳ ꓠꓬꓲˍ ꓥꓳ꓿ ꓢꓳ ꓒ ꓕꓲ ꓣꓳ ꓥ ꓟꓲ ꓬꓲ ꓮ ꓡꓲ ꓐ ꓡ ꓮ ꓡꓲ ꓢꓯꓼ ꓕꓵꓼ ꓢꓲ ꓠꓲ ꓕꓳ ꓶ ꓘꓳꓼ ꓝꓲꓸ ꓛꓲ ꓡ ꓕꓽ ꓠꓽ ꓥ ꓠꓽ ꓜꓳꓽˍ ꓓꓴ ꓟ ꓦ ꓙꓳ ꓬꓰ ꓗꓷ ꓪ꓾ ꓟꓸ ꓒ ꓠꓲꓹ ꓐꓯ ꓓꓴ ꓟ ꓦ ꓙꓳ ꓛꓳꓽ ꓗꓷ ꓪ꓾ ꓵ ꓠꓴ ꓔ ꓟ ꓵ ꓗꓷ ꓪ ꓐꓯ ꓢꓲ ꓠꓲ ꓕꓳ ꓶ ꓘꓳꓽˍ ꓟ ꓗꓪ ꓖꓰ ꓕꓽ ꓦ ꓡꓱ ꓐꓳ ꓐꓳ ꓡꓱ ꓖꓰ ꓠꓹ ꓫꓵ꓿ ꓪꓴꓸ ꓠꓬꓲ ꓥ ꓟꓲ ꓣꓳ ꓚꓲ ꓛꓬ ꓠꓲꓹ ꓟ ꓟ ꓠꓲ ꓗꓷ ꓕꓲ ꓧꓪꓹ ꓧꓪ ꓟꓸ ꓒ ꓟ ꓠꓲ ꓐꓯ ꓓꓴ ꓟ ꓥ ꓟꓽ ꓛꓳꓽ ꓪ ꓬꓰ ꓐꓷˍ꓿ ꓕꓳ ꓘꓳꓼ ꓝꓲꓸ ꓛꓲ ꓡ ꓕꓽ ꓢꓲ ꓠꓲꓹ ꓟ ꓟ ꓕꓶꓽ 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 ꓮ ꓠꓯ ꓠꓲꓹ ꓟꓬꓽ ꓖꓯ ꓧꓪ ꓡꓰ ꓕꓲ ꓖꓼ ꓗ ꓡ ꓡꓰ ꓟꓽ ꓢꓷꓸ ꓐꓯ ꓢꓲ ꓠꓲ ꓠꓲꓹ ꓟ ꓫꓸ ꓓꓴ ꓖꓶ ꓙꓳ ꓚꓰ꓿ ꓖꓳ ꓡꓱ ꓟꓲ ꓣꓳ ꓐ ꓡ ꓡꓰ ꓛꓲ ꓟ ꓬꓰ ꓠꓬꓹ ꓕꓽ ꓠꓽ ꓠꓲ ꓥ ꓐ ꓡ ꓡꓰ ꓕꓲ ꓙꓶꓻ ꓟ ꓐ ꓡ ꓛꓲ ꓕꓲ ꓙꓶꓻ ꓟ ꓠꓬ ꓢꓯꓼ ꓕꓵꓼ ꓗꓷ ꓐꓯ ꓕꓽ ꓣꓳ ꓚꓲ ꓛꓬ ꓥ ꓟꓲ ꓦ ꓡꓱ ꓐꓳ ꓓꓴ ꓕꓲ ꓟ ꓙꓳˍ꓿ ꓢꓴ ꓔꓯ ꓔꓯ ꓢꓲ ꓖꓶ ꓟꓽ ꓐꓯˍ ꓥ ꓣꓳ ꓙꓳ ꓣꓳ ꓮꓽ ꓟ ꓓ ꓮꓽ ꓟ ꓢꓯꓼ ꓕꓵꓼ ꓕꓽ ꓠꓽ ꓠꓲ ꓠꓲꓹ ꓘꓪ ꓫꓵ ꓓꓴ ꓙꓳˍ ꓡꓳ꓿ ꓮ ꓠꓱ ꓬꓰ-ꓢꓴ ꓦꓬꓼ ꓠꓬꓲ ꓗꓪ ꓥ ꓟꓲ ꓞꓳ ꓡꓯꓸ ꓤ ꓕꓲ ꓣꓳ ꓙꓳˍ ꓐꓷ꓿ ꓬꓲ ꓚ ꓟꓲꓽ ꓗꓪ ꓔꓲ ꓔꓲ ꓕꓱ ꓠꓬꓲ ꓐꓯ ꓠꓲ ꓧꓪꓽ ꓒꓴ ꓥꓳꓽ ꓗꓪ rich young ruler ꓐꓯ꓾ ruler ꓐꓯ ꓕꓯ ꓮ ꓡꓲ ꓮ ꓡꓲ ꓥ ꓞꓳ ꓪꓴꓽ ꓫꓵꓽ ꓔꓯ ꓐꓯ ꓠꓬꓲ ꓠꓯ ꓥ꓿ ꓪꓴꓸ ꓕꓽ ꓞꓳ ꓪꓴꓽ ꓗꓷ ꓞꓳ ꓪꓴꓽ ꓥ ꓕꓯ ꓬꓲ ꓕꓳ ꓶ ꓢꓳ ꓡ ꓔ ꓓꓴ ꓟ ꓖꓶ ꓛꓳꓽ ꓒꓯꓹ ꓔꓯ ꓔꓯ ꓧꓳ ꓕꓽ ꓠꓽ ꓠꓲ ꓮ ꓡ ꓢꓴ ꓕꓯꓽ ꓢꓲ ꓗꓪ ꓖꓼ ꓔꓲ ꓢꓳ ꓟꓶˍ ꓛꓲˍ꓿ ꓪꓴꓸ ꓕꓽ ꓞꓳ ꓐꓳ ꓥ ꓟ ꓑꓶꓸ ꓓꓴ ꓮ ꓗꓪ ꓢꓳ ꓡꓰ ꓢꓳ ꓬꓲ ꓠꓽ ꓞꓳ ꓐꓳ ꓤ ꓠꓱ ꓥ ꓟ ꓑꓶꓸ ꓓꓴ ꓪꓴꓸ ꓡꓰ ꓖꓶ ꓬꓲ ꓚꓲ ꓛꓬ ꓠꓲꓹ ꓟ ꓘꓴꓽ ꓗꓪ ꓠꓽ ꓠꓲ ꓕꓲ ꓫꓵꓽ ꓔꓲ ꓣꓽ ꓢꓲꓽ ꓐꓷ ꓕꓲ ꓫꓵꓽ ꓔꓲ ꓛꓸ ꓢꓲꓽ ꓐꓷ ꓐꓯ ꓓꓴ ꓟ ꓓꓴꓽ ꓙꓽ ꓛꓲ ꓡ ꓕꓱ꓿ ꓕꓲ ꓠꓬꓲ ꓙꓳ ꓕꓽ ꓬꓰ-ꓢꓴ ꓔꓬ ꓟ ꓗꓪ ꓡ ꓙꓳ꓿ ꓮ ꓕꓯ ꓬꓲ ꓗꓪ ꓛꓲ ꓡ ꓕꓽ ꓠꓽ ꓠꓲ ꓕꓲ ꓡꓰ ꓐꓯ ꓐꓷ꓿ ꓪꓴ-ꓢ ꓕꓳ ꓶ ꓟ-ꓕꓲ ꓕꓳ ꓶ 19 ꓕꓱ ꓗꓪ 19 ꓕꓱ 16 ꓝꓲꓸ ꓗꓪ ꓕꓱ ꓡꓱ ꓐꓯ꓿ ꓕꓲ ꓠꓬꓲ ꓙꓳ ꓠꓬ ꓡ ꓞꓳ ꓕꓲ ꓣꓳ ꓬꓲ ꓔꓯ ꓡ ꓢꓲ ꓟꓸ ꓒꓽꓳ ꓥꓪ ꓕꓲ ꓞꓲꓼ ꓕꓲ ꓑ ꓟ ꓢꓯꓼ ꓟꓬ ꓟꓶ ꓠꓹ ꓟ ꓙꓲˍ ꓟ ꓟꓲꓽ ꓥꓪ ꓮꓸ ꓫꓵ ꓬꓲ ꓠꓯꓹ ꓡ ꓐꓰ ꓠꓽ ꓠꓬꓲˍ ꓡꓳ ꓙꓳ꓿ ꓬꓲ ꓚꓲ ꓛꓬ ꓗꓷ ꓢꓷꓸ ꓔ ꓐꓷ ꓡꓰ꓿ ꓮ ꓐꓶ ꓥ ꓠꓽ ꓥꓳ ꓫꓵꓽ ꓔꓯ ꓕꓲ ꓫꓵꓽ ꓔꓲ ꓟꓽ ꓡꓳꓼ ꓢꓲꓽ ꓐꓷ ꓟꓸ ꓒ ꓟ ꓔꓯ ꓔꓲ ꓠ ꓠꓬꓲ ꓢꓲꓽ ꓡꓯ꓿ ꓖꓳ ꓕꓯ ꓬꓰ-ꓢꓴ ꓠꓲ ꓮ ꓡꓲ ꓐꓯˍ꓾ ꓬꓰ-ꓢꓴ ꓡꓰ ꓬꓲ ꓔꓯ ꓠꓴ ꓮꓸ ꓫꓵ ꓪꓴꓸ ꓠꓬꓲ ꓙꓲˍ ꓟ ꓔꓯ ꓟꓳꓸ ꓥꓪ ꓔꓯ ꓠ ꓠꓬꓲˍ ꓡ꓿ ꓙꓲˍ ꓟ ꓠꓽ ꓪꓴ-ꓢ ꓕꓲ ꓣꓳˍ ꓡꓰ ꓙꓳˍ ꓡꓳ꓿ ꓠꓴ ꓢꓯꓼ ꓟꓬ ꓗꓪ ꓓꓵꓽ ꓡꓰ ꓠꓲꓹ ꓫꓵˍ ꓠꓬ ꓠꓲꓹ ꓫꓵˍ ꓕꓯ ꓠꓽ ꓪꓴ-ꓢ ꓕꓲ ꓣꓳ ꓔꓯ ꓛꓳ ꓐꓯˍ ꓡꓳ꓿ ꓳ꓾ ꓬꓰ-ꓢꓲ꓾ ꓪꓴꓸ ꓟ ꓥꓳ ꓡꓯꓼ ꓖꓯ ꓟ ꓥ ꓟ ꓥꓳ ꓫꓵ ꓕꓲ ꓘꓶꓽ ꓖꓶ ꓟꓽ ꓐꓯ ꓢꓲ ꓪꓴꓸ ꓡꓰ ꓖꓶ ꓞꓳ ꓡꓯꓸ ꓒ ꓟ ꓠꓲꓹ ꓘꓪ ꓟꓽ ꓫꓵˍ ꓢꓲ ꓪꓴꓸ ꓐꓯ ꓠꓽ ꓠꓲ ꓐꓯ ꓢꓲ ꓠꓲ ꓬꓲ ꓕꓲ ꓘꓶꓽ ꓠ ꓠꓬꓲ ꓓꓴ ꓙꓳˍ ꓢꓲ ꓐꓷˍ꓿ ꓖꓳ ꓕꓯ ꓬꓲ ꓡꓰ ꓬꓰ-ꓢꓴ ꓔꓯ ꓕꓵꓼ ꓪꓽ ꓮ ꓡꓲ ꓕꓲ ꓟꓹ ꓟ ꓛꓳ ꓠꓯꓹ ꓡ ꓐꓯ ꓢꓯꓼ ꓟ꓿ ꓕꓵꓼ ꓪꓽ ꓟ ꓙꓵꓽ ꓗ ꓟ ꓐꓯ ꓕꓽ ꓞꓲ ꓚꓳꓽ ꓙꓳˍ ꓥꓳ ꓥ꓿ ꓬꓲ ꓖꓶ ꓕꓲ ꓫꓵꓸ ꓕꓲ ꓠꓲꓹ ꓟ ꓘꓴꓽ ꓟꓽ ꓜꓳꓽˍ ꓢꓲ ꓐꓷ ꓐꓯ ꓢꓲ ꓪꓴ-ꓢ ꓠꓲ ꓬꓲꓼ ꓠꓬꓲꓸ ꓖꓶˍ ꓟ ꓡꓰ ꓐꓰ ꓧꓪ ꓠꓬꓹ ꓐꓷˍ꓿ ꓧꓪ ꓠꓬꓹ ꓐꓷ ꓕꓽ ꓠꓽ ꓠꓲ ꓮ ꓡꓲ ꓐꓯˍ꓿ ꓬꓰ-ꓢꓴ ꓡꓰ ꓬꓲ ꓔꓯ ꓕꓵꓼ ꓪꓽ ꓕꓱ ꓟ ꓮꓽ ꓙꓵ ꓠꓴ ꓪꓽ ꓮ ꓡꓲ ꓐꓯ ꓐꓰ ꓠ ꓠꓬꓲˍ ꓡꓳ꓿ ꓬꓰ-ꓢꓴ ꓡꓰ ꓞꓳ ꓤ ꓢꓰꓼ ꓟꓽ ꓓ꓾ ꓦꓬꓼ ꓛꓳꓽ ꓧꓪ ꓟꓽ ꓓ꓾ ꓘꓴꓽ ꓤ ꓠꓯ ꓤ ꓟꓽ ꓓ꓾ ꓟꓽ ꓔꓱꓹˍ ꓟ ꓢꓷꓸ ꓙ ꓟꓳ ꓙ ꓢꓴ ꓬꓰ ꓟꓽ ꓓ꓾ ꓠꓴ ꓮꓽ ꓐꓽ ꓟ ꓔꓯ ꓒꓵꓽ꓾ ꓠꓴ ꓚꓲ ꓛꓬ ꓔꓯ ꓠꓲꓹ ꓠꓵˍ ꓟ ꓡꓰ ꓐꓰ ꓠꓴ ꓠꓶꓽ ꓛꓳꓽ ꓕꓲ ꓛꓳꓽ ꓠꓴ ꓛꓳꓽ ꓒꓯꓹ ꓐꓴ ꓚꓳ ꓡꓳ ꓡꓳ ꓢꓴ ꓔꓯ ꓖꓶ ꓠꓲꓹ ꓠꓵ ꓐꓰ ꓐꓯ ꓖꓶˍ ꓡꓳ꓿ ꓖꓳ ꓕꓯ ꓜꓽ ꓖꓴ ꓡꓯꓸ ꓡꓰ ꓬꓲ ꓔꓯ ꓕꓱ ꓟ ꓮꓽ ꓚꓵ ꓥꓪ ꓛꓳ ꓗꓷꓳ꓾ ꓥꓪ ꓮꓸ ꓫꓵ ꓛꓬꓹ ꓢꓰꓽ ꓡ ꓐꓱ ꓫꓵ꓿ ꓪꓴꓸ ꓟ ꓘꓶꓸ ꓓꓵꓽ ꓙ ꓟꓶ ꓫꓵ꓿ ꓥꓳꓽ ꓟ ꓒꓳꓽ ꓥ ꓠꓽ ꓪꓴꓸ ꓟ ꓢꓷꓸ ꓢꓷꓸ ꓥ ꓐ ꓡ ꓡꓰ ꓛꓲ ꓕꓱ ꓡꓰ ꓛꓳ ꓠꓬꓹ ꓥꓳ꓿ ꓳ ꓡꓰ ꓖꓶ ꓮ ꓟꓶ ꓖꓶ ꓕꓲ ꓫꓵꓽ ꓙꓳˍ ꓛꓲˍ ꓐꓳ꓿ ꓠꓲꓹ ꓟ ꓘꓴꓽ ꓢꓲ ꓡꓲ ꓟ ꓟꓽ ꓙꓳˍ ꓐꓳ꓿ ꓙꓵꓽ ꓗ ꓟ ꓔꓯ ꓡꓰ ꓛꓳ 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 ꓕꓽ ꓠꓽ ꓢꓯꓼ ꓟꓬ ꓟ ꓔꓲ ꓟꓽ ꓟꓶ ꓡ ꓓꓴ ꓬꓰ ꓪꓽ ꓡꓰ ꓔ ꓕꓲ ꓫꓵꓸ ꓕꓲ ꓛꓬꓹ ꓢꓲꓽ ꓐꓳ꓿ ꓥꓳ ꓡꓰ ꓕꓱ ꓟ ꓣꓳ ꓢꓷꓸ ꓔꓳ ꓫꓵꓽ ꓟꓸ ꓟꓲꓽ ꓡꓰ ꓥꓳ꓿ ꓬꓰ-ꓢꓴ ꓡꓰ ꓬꓲ ꓔꓯ ꓠꓴ ꓮ ꓟꓶ ꓕꓲ ꓫꓵꓽ ꓐꓯ ꓥ꓾ ꓐꓯ ꓥꓪ ꓮ ꓟꓶ ꓕꓲ ꓫꓵꓽ ꓐꓯ ꓖꓶ ꓠꓲ ꓬꓰ-ꓢꓴ ꓕꓲ ꓫꓵꓽ ꓫꓱꓹ ꓟꓶ ꓐꓷˍ꓿ ꓮꓸ ꓫꓵ ꓕꓲ ꓟ ꓫꓱꓹ ꓟꓶ ꓐꓷˍ ꓢꓲ ꓮ ꓟꓶ ꓕꓲ ꓑ ꓡꓳꓸ ꓠꓬꓲ ꓡꓯ꓿ ꓬꓰ-ꓢꓴ ꓡꓰ ꓬꓲ ꓔꓯ ꓠꓴ ꓜꓳꓽ ꓓꓲ ꓡꓰ ꓝꓲ ꓠꓲꓹ ꓫꓵˍ ꓕꓽ ꓠꓽ ꓳ ꓕꓱ ꓓꓲ ꓡꓰ ꓝꓲ ꓪꓴꓸ ꓟ ꓕꓯꓽ ꓢ ꓟꓽ ꓙꓳ ꓠ ꓠꓻ ꓐꓽ ꓕꓲ ꓣꓳ ꓡꓰ ꓠꓻ ꓐꓽ ꓕꓲ ꓠꓶ ꓥ ꓬꓲ ꓠꓲꓹ ꓫꓵˍ ꓥꓳ ꓐꓯ ꓠꓽ ꓠꓲ ꓙꓲ-ꓢꓴ ꓠꓲ ꓠꓴ ꓙꓳˍ ꓟ ꓪꓴꓽ ꓗꓷ ꓢꓲ ꓠꓲ ꓞꓳ ꓫꓸ ꓔꓯ ꓖꓶ꓿ ꓖꓳ ꓡꓱ ꓠꓬ ꓟꓴꓽ ꓗꓪ ꓕꓯꓽ ꓢꓲ ꓗꓪ ꓠꓴ ꓠꓽ ꓒꓵꓽ ꓶ ꓙꓳˍ ꓥꓳ꓿ ꓖꓳ ꓡꓱ ꓢꓲ ꓥꓪ ꓔꓯ ꓛꓳ ꓡꓯ ꓐꓯ ꓖꓶˍ ꓡꓳ꓿ ꓐꓯ ꓘꓶꓽ ꓖꓳ ꓟ ꓔꓯ ꓤ ꓖꓴ ꓡꓯꓸ ꓑ ꓙꓽ ꓗꓷ ꓠꓬ ꓬꓲ ꓠꓽ ꓙꓳ ꓒ ꓓꓽ ꓟ ꓥ ꓠꓬꓲ ꓠꓲꓹ ꓟ ꓫꓸ ꓫꓸ ꓐꓰ ꓙꓰ ꓗꓷꓳ꓿ ꓬꓲ ꓟꓸ ꓟꓲ ꓟ ꓮ ꓡꓲ ꓔ ꓐꓯ ꓕꓽ ꓠꓴ ꓮ ꓠꓬ ꓛꓳ ꓡꓲ ꓛꓳ ꓮ ꓠꓬ ꓛꓳ ꓡꓲ ꓛꓳ ꓮ ꓡꓲ ꓕꓲ ꓣꓳ ꓥ ꓟꓲ ꓪꓴ-ꓢ ꓣꓱꓽ ꓛꓰ ꓗꓪ ꓛꓳ ꓟ ꓥ ꓕꓽ ꓟꓴꓽ ꓗꓪ ꓗꓴꓷꓼ ꓟ ꓮ ꓔꓯ ꓤ ꓡꓯꓼ ꓛꓲ ꓟꓽ ꓓ ꓡꓰ ꓟꓽ ꓢꓷ ꓐꓯ ꓓꓴ ꓟ ꓬꓲ ꓟꓸ ꓟꓲ ꓟ ꓕꓱ ꓡꓰ ꓡꓳ ꓫꓵ꓿ ꓔ ꓞꓲ ꓓꓴ ꓒꓳ-ꓡꓳ ꓠꓲꓹ ꓐꓯ ꓓꓴ ꓟ ꓕꓱ ꓟ ꓠꓴ ꓓꓻ ꓠꓲ ꓠꓴ ꓢꓯꓼ ꓟꓬ ꓪꓳ ꓫꓵ ꓟꓽ ꓥ ꓡꓰ ꓪꓴ-ꓢ ꓣꓱꓽ ꓛꓰ ꓡꓰ ꓠꓴ ꓐꓱ ꓶ ꓐꓶ ꓙ ꓠ ꓔ ꓓꓴ ꓟ ꓬꓰ-ꓢꓴ ꓠꓲ ꓐꓶ ꓙ ꓖꓴ ꓧꓪ ꓠꓲ ꓠꓴ ꓐꓶ ꓟꓽ ꓛꓲ ꓛꓲ ꓬꓰ-ꓢꓴ ꓔꓯ ꓬꓰ-ꓢꓴ ꓟꓲ ꓟ ꓜꓱꓽ ꓢꓲ ꓠꓲ ꓠꓴ ꓟꓴꓽ ꓗꓪ ꓗꓴꓷꓼ ꓗꓪ ꓓꓵꓽ ꓡꓰ ꓥꓳ ꓐꓯˍ ꓟ ꓬꓲ ꓟꓸ ꓟꓲ ꓕꓱ ꓡꓰ ꓒꓶꓻ ꓓꓳ ꓡ ꓓꓴ ꓙꓳˍ꓿ ꓕꓱ ꓟ ꓔꓯ ꓓꓵꓽ ꓙ ꓠꓬꓲ ꓕꓽ ꓠꓽ ꓠꓲ ꓣꓳ ꓮ ꓡꓲ ꓕꓲ ꓣꓳ ꓥ ꓟꓲ ꓢꓯꓼ ꓐꓽ ꓖꓴ ꓠꓽ ꓙꓳˍ꓿ ꓕꓲ ꓫꓵꓽ ꓟꓽ ꓥ ꓠꓬ ꓕꓲ ꓫꓵꓽ ꓞꓳ ꓤ ꓕꓲ ꓫꓵꓽ ꓟꓽ ꓠꓬ ꓕꓲ ꓫꓵꓽ ꓟꓽ ꓔ꓾ ꓕꓲ ꓣꓳ ꓕꓲ ꓫꓵꓽ ꓕꓲ ꓕꓲ ꓔ ꓥꓳ꓿ ꓪꓴꓸ ꓠꓬꓲ ꓠꓲꓹ ꓟꓲ ꓣꓳ ꓡꓯꓼ ꓫꓵ ꓓꓵꓽ ꓙ ꓠꓬꓲ ꓓꓴ ꓕꓲ ꓟ ꓙꓳˍ꓿ ꓮ ꓡꓲ ꓔ ꓠꓲ ꓤ ꓖꓴ ꓡꓯꓸ ꓒ ꓟ ꓠꓲꓹ ꓟ ꓫꓸ ꓢꓲ ꓖꓰ ꓣꓳ ꓙꓳ ꓐꓯ꓿ ꓮ ꓡꓲ ꓔ ꓠꓲ ꓬꓰ-ꓢꓴ ꓠꓽ ꓬꓲ ꓠꓲꓹ ꓟ ꓟ ꓔꓯ ꓳ ꓕꓲ ꓫꓵꓽ ꓟ ꓬꓲ ꓢꓯꓼ ꓐꓽ ꓖꓴ ꓙꓳˍ ꓐꓯ ꓬꓰ-ꓢꓴ ꓮ ꓡꓲ ꓢꓲ ꓢꓷꓸˍ꓿ ꓬꓲ ꓠꓹ ꓔ ꓓꓴ ꓟ ꓬꓲ ꓖꓴ ꓬꓲ ꓪꓽ ꓪꓴꓸ ꓡꓰ ꓖꓶ ꓠꓲꓹ ꓟ ꓘꓴꓽ ꓗꓪ ꓕꓲ ꓫꓵꓽ ꓔꓲ ꓔ ꓐꓷ ꓐꓯ ꓓꓴ ꓟ ꓬꓰ-ꓢꓴ ꓫꓱꓹ ꓟꓶ ꓐꓷ꓿ ꓮꓸ ꓫꓵ ꓕꓲ ꓟ ꓫꓱꓹ ꓟꓶ ꓐꓷˍ꓿ ꓙꓵꓽ ꓗ ꓞꓲ ꓚꓳꓽ ꓟ ꓓꓳ ꓙꓰ ꓕꓳ ꓶ 20 ꓕꓱ ꓗꓪ ꓐꓳ ꓔ ꓟ ꓡꓰ ꓐꓰ ꓬꓰ-ꓢꓴ ꓠꓲ ꓖꓶ ꓕꓲ ꓑꓹ ꓔꓲ ꓐꓯ ꓗꓷꓳ꓿ ꓠꓴ ꓪꓽ ꓪꓴ-ꓢ ꓔꓯ ꓕꓲ ꓠꓲꓹ ꓟ ꓡꓱꓸꓼ꓾ ꓕꓲ ꓶꓻ ꓟꓬ ꓡꓱꓸꓼ꓾ ꓕꓲ ꓢꓯꓼ ꓡꓱꓸꓼ ꓮꓽ ꓚꓵꓸ ꓗꓪ ꓚꓳꓸ ꓠꓲ ꓠꓲꓹ ꓠꓵ ꓠ ꓗꓹ ꓡꓳ ꓙꓳ꓿ ꓞꓳ ꓐꓳ ꓕꓲ ꓟ ꓟ ꓠꓽ ꓠꓲ ꓬꓲ ꓒꓵꓽ ꓶꓻ ꓟ ꓗꓪ ꓚꓳꓸ ꓪꓴ-ꓢ ꓔꓯ ꓟꓽ ꓠꓲꓹ ꓠꓵ ꓤ ꓬꓲ ꓐꓷˍ ꓐꓱ ꓫꓵꓽ꓿ ꓡꓯꓼ ꓧꓪꓸ ꓠꓲ ꓒꓵꓽ ꓶꓻ ꓟ ꓠꓲ ꓢꓲ ꓬꓲ ꓔꓯ ꓕꓱ ꓡꓱ ꓖꓳ ꓧꓳꓽ ꓬꓲ ꓢꓲ ꓠꓲ ꓬꓲ ꓠꓲꓹ ꓟ ꓘꓴꓽ ꓗꓪ ꓙꓵꓽ ꓠꓬꓲꓸ ꓕꓲ ꓢꓲ ꓒꓽ ꓪꓴ-ꓢ ꓠꓬꓹ ꓠ ꓔ ꓓꓴ ꓙꓵꓽ ꓠꓬꓲꓸ ꓕꓲ ꓟ ꓠꓲ ꓒꓵꓽ ꓶꓻ ꓟ ꓠꓲ ꓠꓬꓹ ꓧꓪꓸ ꓬꓲ ꓝꓲ ꓐꓷˍ꓿ ꓮ ꓕꓯ ꓬꓲ ꓠꓽ ꓩꓴ ꓗꓷ ꓟꓽ ꓬꓯꓼ ꓢꓲ ꓠꓲ ꓪꓴꓸ ꓡꓰ ꓔꓬ ꓐꓯ ꓠꓲ ꓥ ꓬꓲ ꓐꓷ ꓠꓲ ꓬꓲ ꓟꓽ ꓘꓵꓽ ꓪ ꓐꓯ ꓢꓲ ꓠꓲ ꓠꓲꓹ ꓟ ꓫꓸ ꓫꓸ ꓖꓰ ꓬꓲ ꓐꓷ꓿ ꓬꓰ-ꓢꓴ ꓗꓷ ꓠꓲ ꓮꓽ ꓘꓶꓸ ꓠꓲꓹ ꓟ ꓫꓸ ꓬꓲ ꓙꓱꓽ ꓮꓽ ꓖꓳ ꓕꓲ ꓑ ꓟ ꓮ ꓐꓶ ꓕꓲ ꓠꓬ ꓓꓻ ꓫꓵꓽ ꓕꓲ ꓠꓬ ꓕꓳ ꓶ ꓗꓷ ꓢꓷꓸ ꓔ ꓫꓵꓽ ꓕꓲ ꓣꓳ ꓪꓴ-ꓢ ꓗꓴꓷꓼ ꓗꓪ ꓬꓲ ꓠꓲꓹ ꓟ ꓡꓱ ꓡ ꓢꓲ ꓢꓯꓼ ꓕꓵꓼ ꓡ ꓐꓯ ꓠꓽ ꓠꓬꓲ ꓙꓲ ꓖꓴ ꓙꓳ ꓡꓰ ꓟꓽ ꓢꓷꓸ ꓟ ꓐꓯ ꓠꓲ ꓙꓽ ꓟꓶ ꓠꓬ ꓘꓴ ꓠꓯꓹ ꓖꓶ ꓪꓴꓸ ꓡꓰ ꓖꓶ ꓩꓴ ꓗꓷ ꓟꓽ ꓬꓯꓼ꓾ ꓩꓴ ꓗꓷ ꓠꓲꓹ ꓟꓽ ꓫꓵ꓿ ꓬꓲ ꓔꓯ ꓜꓱꓽ ꓠꓬꓹ ꓢꓲ ꓟ ꓠꓽ ꓒꓵꓽ ꓶ ꓕꓱ ꓕꓲ ꓟ ꓟ ꓠꓲ ꓜꓱꓽ ꓕꓲ ꓬꓲ ꓐꓶ꓿ ꓬꓲ ꓠꓲꓹ ꓟ ꓙꓵꓽ ꓠꓬꓲꓸ ꓕꓲ ꓟ ꓠꓽ ꓒꓵꓽ ꓶ ꓟ ꓢꓲ ꓠꓬꓲꓸ ꓠꓸ ꓜꓯꓼ ꓬꓲ ꓐꓶ꓿ ꓪꓴ-ꓢ ꓔꓯ ꓠꓽ ꓪ ꓠ ꓐꓽ ꓠꓬꓲꓽ ꓗꓪ ꓢꓲ ꓚꓵ ꓦ ꓪꓽ ꓡꓰ ꓗꓷ ꓡꓰ ꓐꓷ꓿ ꓬꓲꓼ ꓤ ꓠꓬꓲ ꓤ ꓐꓴ ꓪꓴ-ꓢ ꓕꓳ ꓶ ꓗꓪ ꓐꓯˍ ꓟ ꓕꓱ ꓡꓱ ꓕꓲ ꓘꓶꓽ ꓙꓳˍ꓿ ꓪꓴ-ꓢ ꓕꓲ ꓔꓲꓸˍ ꓟ ꓔꓯ ꓣꓳ ꓕꓱ ꓡꓱ ꓟꓽ ꓣꓳ ꓪ ꓬꓰ ꓥꓳ ꓐꓯ ꓠꓽ ꓠꓲ ꓣꓳ ꓔꓯ ꓮꓸ ꓫꓵ ꓠꓲ ꓗꓪꓽ ꓫꓵ ꓠꓬ ꓖꓳ ꓟ ꓠꓲ ꓣꓳ ꓔꓯ ꓬꓲ ꓢꓲ ꓒꓽ ꓙꓵꓽ ꓡ ꓥ ꓐꓯꓳ ꓫꓵ꓿ ꓪꓴ-ꓢ ꓠꓲ ꓐꓯ ꓓꓴ ꓟ ꓠꓲ ꓥꓪ ꓕꓲ ꓪꓽ ꓡꓰ ꓟꓽ ꓥ ꓠꓬ ꓥꓪ ꓕꓲ ꓔꓲꓸˍ ꓡꓰ ꓟ ꓟꓽ ꓥ ꓠꓬ ꓠꓱꓸ ꓐꓯꓼ ꓢꓲ ꓙꓳ ꓟꓽ ꓓ ꓪꓴ-ꓢ ꓙꓳ ꓟꓽ ꓓ ꓬꓲ ꓐꓬꓱꓽ ꓡꓰ ꓕꓽ ꓜꓰ ꓮꓸ ꓫꓵ ꓡꓰ ꓕꓽ ꓑꓵ ꓧꓳꓺ ꓗꓪ ꓚꓳ ꓖꓶ ꓕꓽ ꓫꓬꓹ ꓢꓲꓹ ꓗꓪ ꓚꓳ ꓖꓶ ꓫꓬꓹ ꓟꓽ ꓓ ꓮꓸ ꓫꓵ ꓠꓲ ꓖꓶ ꓬꓰ ꓟꓽ ꓓ꓿ ꓥꓪ ꓠꓽ ꓦ ꓐꓰ ꓢꓯꓸ ꓔꓬ ꓟ ꓪꓴ-ꓢ ꓥ ꓡꓳ ꓐꓱ ꓫꓵ꓿ ꓠꓴ ꓪꓽ ꓠꓲꓹ ꓟ ꓘꓴꓽ ꓗꓪ ꓠꓴ ꓪꓽ ꓠꓲꓹ ꓟ ꓟ ꓔꓯ ꓢꓲ ꓥ ꓠꓽ ꓮꓽ ꓗꓶꓸ ꓔꓳꓼ ꓔꓬ ꓥ ꓐꓱ ꓫꓵ ꓪꓴ-ꓢ ꓐꓯ ꓠꓬ ꓥꓪ ꓟꓲ ꓟꓯꓹ ꓥꓳ ꓐꓯ ꓥꓪ ꓔꓯ ꓛꓳ ꓡꓯ꓿ ꓠꓴ ꓪꓽ ꓮꓸ ꓫꓵ ꓠꓲ ꓙꓵꓽ ꓝꓲˍ ꓠꓬ ꓠꓴ ꓪꓽ ꓖꓳ ꓟ ꓔꓯ ꓛꓳ ꓠ ꓗꓹ ꓬꓰˍ ꓥꓳ꓿ ꓢ-ꓡ ꓠꓬꓲꓽ ꓟ ꓟ ꓬꓲ ꓢꓲ ꓒꓽ ꓠꓬ ꓬꓰ ꓟꓽ ꓠ ꓐꓱ ꓫꓵ꓿ ꓟ ꓢꓲ ꓒꓽ ꓢ-ꓡ ꓠꓬꓲꓽ ꓟ ꓟ ꓔꓯ ꓠꓴ ꓠꓬꓲꓸ ꓠꓸ ꓟꓽ ꓠ꓾ ꓢꓲ ꓒꓽ ꓠꓬꓲꓽ ꓟ ꓔꓯ ꓠꓴ ꓣꓱꓽ ꓙ ꓟꓽ ꓠ ꓕꓱ ꓡꓱ ꓐꓱ ꓫꓵ꓿ ꓡꓴꓽ ꓘꓹ ꓕꓳ ꓶ 10 ꓕꓱ 40 ꓝꓲꓸ ꓐꓰ 20 ꓝꓲꓸ ꓗꓪ ꓟꓸ ꓟꓲ ꓕꓲ ꓟ ꓙꓳˍ꓿ ꓮꓸ ꓫꓵ ꓟꓸ ꓟꓲ ꓙꓳˍ ꓐꓯ ꓠꓬ ꓟ-ꓕ ꓐꓰ ꓟ-ꓡꓲ ꓟꓸ ꓟꓲ ꓙꓳˍ꓿ ꓕꓱ ꓟ ꓖꓶ ꓟꓽ ꓢꓷꓸ ꓔꓳꓸ ꓫꓵꓽ ꓟꓽ ꓥ ꓥ꓿ ꓖꓳ ꓡꓱ ꓥ ꓟꓲ ꓕꓱ ꓗꓪ ꓚꓳꓹ ꓣꓳ ꓟꓸ ꓟꓲ ꓡꓯꓼ ꓫꓵ ꓢꓳ ꓓꓴ ꓬꓰ ꓡꓯ꓿ ꓥꓪ ꓵ ꓩꓴ ꓡ ꓥꓳ ꓠꓴ ꓪꓽ ꓮ ꓙ ꓕꓳ ꓶ ꓙꓳ ꓢꓴ ꓠꓬ ꓙꓳˍ ꓥꓳ ꓥ꓿ ꓖꓳ ꓡꓱ ꓟꓲ ꓗꓸ ꓠꓯꓸ ꓐꓯ ꓩꓴ ꓡꓯ ꓥ꓿ ꓖꓳ ꓡꓱ ꓥ ꓟꓲ ꓟ-ꓕ ꓠꓽ ꓟꓲꓽ ꓟꓬꓽ ꓟ ꓗꓪ ꓐꓰ ꓠꓲꓹ ꓟ ꓢꓴ ꓔꓴ ꓡ ꓠꓬꓲ ꓬꓰ-ꓢꓴ ꓔꓯ ꓡ ꓢꓲ ꓢꓲ ꓒꓽꓳ ꓥꓪ ꓠꓬꓲ ꓟ ꓠꓬ ꓥꓪ ꓕꓲ ꓣꓳ ꓔꓯ ꓡꓰ ꓣꓱꓽ ꓙ ꓟꓲꓽ ꓣꓱꓽ ꓔꓬ ꓝꓲˍ ꓡꓳ꓿ ꓠꓴ ꓥꓪ ꓔꓯ ꓟꓽ ꓫꓱꓸ ꓤˍ ꓡ꓿ ꓬꓲ ꓥꓪ ꓔꓯ ꓬꓰ ꓙ ꓡ ꓠꓹ ꓟ ꓐꓯ ꓖꓶ ꓙ ꓐꓯˍ ꓡꓳ꓿ ꓢꓲ ꓒꓽ ꓠꓽ ꓬꓲ ꓔꓯ ꓒꓳꓹ ꓖꓶ ꓢꓲ ꓟ-ꓕ-ꓳ ꓟ-ꓕ-ꓳ ꓟꓽ ꓥ ꓢꓲ ꓟꓽ ꓥ ꓢꓲ ꓕꓯ ꓕꓯ ꓢꓲ ꓕꓯ ꓢꓲ ꓠꓴ ꓪꓽ ꓵ ꓕꓽ ꓟ ꓥ꓿ ꓢꓲ ꓒꓽ ꓬꓰ-ꓢꓴ ꓡꓰ ꓐꓯ ꓔ ꓟ-ꓕ-ꓳ ꓟꓽ ꓥ ꓟꓽ ꓥ ꓟꓽ ꓐꓯ꓿ ꓮ ꓡꓲ ꓐꓯ꓾ ꓟ-ꓕ-ꓳ ꓟ-ꓕ-ꓳ ꓠꓲꓹ ꓟ ꓟꓽ ꓗꓪ ꓛꓳ꓿ ꓥꓳ ꓡꓰ ꓥ ꓠꓬꓲ ꓜꓽ ꓟꓳ ꓥ ꓠꓬꓲ ꓟ ꓟꓳ ꓐꓯ ꓕꓽ ꓥ ꓠꓬꓲ ꓟ ꓟꓳ ꓪꓴꓸ ꓡꓰ ꓮ ꓘꓶꓸ ꓟꓽ ꓐꓯ ꓡꓰ ꓥ꓿ ꓮ ꓟꓶ ꓕꓲ ꓧꓪꓹ ꓵ ꓢꓲ ꓡꓯ꓿ ꓢꓲ ꓒꓽ ꓠꓽ ꓬꓲ ꓔꓯ ꓒꓳꓹ ꓖꓶ ꓢꓲ ꓟ-ꓕ-ꓳ ꓟ-ꓕ-ꓳ ꓠꓴ ꓠꓬ ꓟꓲꓽ ꓮꓽ ꓟꓬꓹ ꓫꓵꓽ ꓟ ꓪꓴꓸ ꓠꓬꓲ ꓙꓽ ꓫꓸ ꓔꓬ ꓐꓷ꓿ ꓖꓳ ꓡꓱ ꓥ ꓟꓲ ꓟꓽ ꓙꓳ ꓟꓽ ꓓ ꓟ ꓠꓽ ꓕꓲ ꓫꓵꓽ ꓡꓰ ꓙꓳˍ ꓡꓳ꓿ ꓟ-ꓡꓲ ꓠꓬ ꓟꓬꓽ ꓠꓬꓲ ꓙꓲˍ ꓟ ꓖꓳ ꓕꓲ ꓐꓱ ꓟ ꓔꓯ ꓢꓲ ꓣꓴ ꓗꓷ ꓠꓬꓲ ꓬꓲ ꓔꓯ ꓐꓰ ꓣꓴ ꓔꓯ ꓙꓰ ꓟꓽ ꓓ ꓐꓯ ꓖꓶˍ ꓡꓳ꓿ ꓬꓰ-ꓢꓴ ꓠꓲ ꓫꓸ ꓪ ꓟ ꓕꓲ ꓣꓳ ꓫꓵꓽ ꓕꓲ ꓑ ꓢꓲꓽ ꓢꓲꓽ ꓐꓳ ꓦ ꓟ ꓗꓪ ꓠꓲ ꓬꓰ-ꓢꓴ ꓐꓯ ꓘꓶ ꓥ ꓟ ꓑꓶꓸ ꓓꓴ ꓕꓱ ꓟ ꓬꓲ ꓞꓳ ꓢꓲꓽ ꓢꓲꓽ ꓠꓳ ꓡ ꓥꓳ꓿ ꓬꓰ-ꓢꓴ ꓐꓯ ꓘꓶ ꓗꓪ ꓐꓰ ꓓꓳˍ ꓟ ꓪ ꓕꓲ ꓟ ꓘꓴ ꓡꓯ ꓟꓴ ꓡꓳ ꓬꓲ ꓟ ꓪꓴ-ꓢ ꓠꓴ ꓔꓯ ꓫꓸ ꓟꓳ꓿ ꓮ ꓕꓯ ꓟꓲ ꓠꓴ ꓠꓽ ꓥꓪ ꓠꓴ ꓔꓯ ꓡꓳꓸ ꓔꓬ ꓢꓲ ꓠꓬꓲ ꓠꓴ ꓟꓶꓽ ꓢꓲꓼ ꓔꓬ ꓟ ꓠꓽ ꓠꓴ ꓤ ꓠꓱ ꓐꓴ ꓠꓴ ꓢꓲ ꓤ ꓐꓴ ꓮꓽ ꓙꓵ ꓠꓴ ꓔꓯ ꓬꓲꓼ ꓡ ꓢꓲ ꓠꓬꓲ ꓠꓴ ꓐꓰ 100% ꓙꓻ ꓡꓯꓽ ꓘꓳ ꓠꓹ ꓟ ꓔꓯ ꓟꓶꓽ ꓢꓲꓼ ꓔꓬ ꓡꓳ꓿ ꓮ ꓠꓱ ꓕꓽ ꓮ ꓓꓯ ꓐꓰ ꓬꓲ ꓪꓽ ꓔꓯ ꓠꓴ ꓙꓻ ꓡꓯꓽ ꓘꓳ ꓢꓲ ꓕꓲ ꓟꓶ ꓘꓶꓽ ꓡꓰ ꓕꓲ ꓟꓶ ꓘꓶꓽ ꓟꓲ ꓜꓲꓼ ꓬꓲ ꓝꓲꓸ ꓗꓪ ꓡ ꓢꓲ ꓠꓬꓲ ꓬꓲ ꓪꓽ ꓐꓰ ꓫꓸ ꓕꓱ ꓡꓯꓽ ꓘꓳˍ ꓡꓳ ꓐꓰ ꓠꓴ ꓕꓳ ꓶ ꓗꓪ ꓙꓳˍ꓿ ꓠꓴ ꓠꓽ ꓥꓪ ꓠꓴꓽ ꓐꓰ ꓙꓻ ꓡꓯꓽ ꓘꓳ ꓠꓲꓹ ꓫꓵ ꓫꓵꓽ ꓠꓲꓹ ꓟ ꓔꓲ ꓙꓳˍ ꓐꓷ꓿ ꓥꓪ ꓠꓴꓽ ꓕꓲ ꓒꓳꓹ ꓗꓪ ꓠꓬ ꓠꓴ ꓔꓯ ꓙꓻ ꓡꓯꓽ ꓘꓳˍ ꓟ ꓔꓯ ꓗꓽ ꓞꓲꓹ ꓫꓵꓽ ꓮ ꓟꓬ ꓫꓵꓽ ꓓꓵꓽ ꓙꓽ ꓮ ꓟꓬ ꓫꓵꓽ ꓬꓰ ꓪ ꓡꓰˍ ꓟꓽ ꓢꓷ꓿ ꓖꓳ ꓡꓱ ꓠꓬꓲ ꓠꓲꓹ ꓟꓲ ꓥ ꓟꓲ ꓠꓴ ꓐꓯ ꓘꓶꓽ ꓗꓪ ꓐꓰ ꓥꓪ ꓠꓴꓽ ꓵ ꓕꓯ ꓥꓪ ꓠꓴꓽ ꓠꓲꓹ ꓟ ꓗꓪ ꓬꓲꓼ ꓠꓬꓲꓸ ꓖꓶ ꓢꓲ ꓕꓲ ꓣꓳ ꓐꓱ ꓶ ꓕꓲ ꓣꓳ ꓠꓴ ꓡꓰ ꓙꓽ ꓖꓶ ꓔ ꓟ ꓟꓸ ꓟꓲ ꓠꓲꓹ ꓟ ꓗꓪ ꓓꓵꓽ ꓡꓰ ꓝꓲ ꓧꓪꓸ ꓛꓲꓽ ꓡ ꓝꓲ ꓓꓰꓽˍ ꓟ ꓐꓯ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓮ ꓟꓯꓸ꓿ ꓬꓰ-ꓢꓴ ꓫꓸ ꓪ ꓕꓱ ꓟꓬ ꓕꓱ ꓟ ꓠꓬ ꓬꓲ ꓫꓵꓻ ꓠꓹ ꓟ ꓦꓬꓼ ꓠꓬꓲ ꓟꓽ ꓛꓲ ꓧꓶꓸ ꓕꓯ ꓮꓽ ꓡ ꓦ ꓐ ꓛꓳꓼ ꓟ ꓛꓲ ꓥ ꓛꓷꓼ ꓐꓯ ꓢꓲ ꓠꓬꓲ ꓬꓲ ꓪꓽ ꓚ ꓟꓲꓽ ꓗꓪ ꓕꓱ ꓡꓱ ꓐꓯˍ꓿ ꓦ ꓐ ꓛꓳꓼ ꓟ ꓙꓳ ꓟ ꓪꓴꓸ ꓕꓽ ꓠꓽ ꓠꓲ ꓠꓴ ꓟꓲꓽ ꓓꓽ ꓟ ꓬꓰ ꓢꓲ ꓠꓬꓲ ꓟꓲ ꓠꓯ ꓗꓪ ꓔꓬ ꓟ ꓠꓬ ꓗꓳꓸ ꓬꓰ ꓥꓳ ꓐꓯˍ ꓟ ꓬꓲ ꓠꓽ ꓢꓷꓸ ꓔ ꓐꓷ꓿ ꓪꓴ-ꓢ ꓠꓲꓹ ꓬꓲ ꓔꓯ ꓖꓳ ꓡꓱ ꓢꓷꓸ ꓝꓲˍ ꓐꓷ꓿ ꓖꓳ ꓡꓱ ꓥ ꓐꓯˍ ꓟ ꓘꓪ ꓟꓲ ꓞꓹ ꓡꓯ ꓦ ꓐ ꓛꓳꓼ ꓟ ꓠꓬ ꓗꓷ ꓮ ꓟꓶ ꓪꓴ-ꓢ ꓟꓸ ꓟꓲ ꓟ ꓕꓲ ꓗ ꓕꓲ ꓗ ꓟꓽ ꓛꓲ ꓟ ꓡꓯꓸ ꓟꓯꓹ ꓙꓳˍ ꓢꓲ ꓓꓴ ꓟ ꓐꓯ ꓢꓲ ꓠꓬꓲ ꓟꓽ ꓐꓯˍ ꓬꓲ ꓠꓽ ꓖꓳ ꓕꓲ ꓑꓹ ꓗꓪ ꓕꓲ ꓑꓹ ꓤ ꓖꓰ ꓢꓲ ꓠꓬꓲ ꓟ-ꓕ ꓐꓰ ꓟ-ꓡꓲ ꓕꓱ ꓟ ꓠꓬ ꓡ-ꓢ-ꓣꓳ ꓬꓲ ꓙꓵꓹ ꓠꓬꓲꓽ ꓫꓵꓸ ꓟ ꓥ ꓛꓲ ꓗꓷ ꓐꓯˍ ꓥ꓿ ꓥꓪ ꓗꓪ ꓖꓰ ꓢꓲ ꓠꓲ ꓕꓲ ꓑꓹ ꓤ ꓗꓹ ꓬꓰ ꓐꓷ꓿ ꓖꓳ ꓕꓯ ꓬꓲ ꓪꓽ ꓦꓬꓼ ꓠꓬꓲ ꓗꓪ ꓠꓲ ꓟꓳꓼ ꓐꓲ ꓤ ꓡ ꓕꓽ ꓣꓳ ꓫꓱꓹ ꓫꓱꓹ ꓔꓬ ꓠꓯ ꓮꓸ ꓙꓬ ꓕꓲ ꓗꓶꓸ ꓤ ꓖꓳ ꓮꓸ ꓙꓬ ꓟꓽ ꓙꓳ ꓐꓯ ꓬꓲ ꓪꓽ ꓦꓬꓼ ꓠꓬꓲ ꓗꓪ ꓠꓲ ꓕꓱ ꓡꓱ ꓛꓱꓼ ꓡꓱꓼ ꓙꓵ ꓠꓬꓲꓸ ꓦꓳ ꓫꓵꓽ ꓙꓳ ꓐꓷ꓿ ꓣꓳ ꓖꓽ ꓟꓽ ꓓꓰ ꓢꓴ ꓐꓯ ꓥꓳ ꓐꓯ ꓠꓽ ꓠꓲ ꓖꓣꓷ ꓒꓴ ꓚꓱꓹ ꓟ ꓕꓲ ꓖꓶ ꓡꓳ ꓐꓯ ꓫꓬ ꓠꓯ ꓥꓳ ꓡꓰ ꓮꓸ ꓫꓵ ꓥ ꓖꓶ ꓞꓹ ꓟꓬꓱꓽ ꓥꓳ ꓫꓬ ꓓꓳ ꓓꓴ ꓕꓲ ꓖꓶ ꓪ ꓕꓽ ꓮ ꓓꓯ ꓦꓰꓼ ꓟ ꓟ ꓖꓶ ꓟꓽ ꓗꓷ ꓔꓬ ꓟꓽ ꓓ ꓪ ꓫꓬ ꓠꓬ ꓮꓸ ꓫꓵ ꓐꓯ ꓗꓹ ꓕꓲ ꓤ ꓙꓽ ꓗꓷ ꓠꓬ ꓮ ꓕꓽ ꓟꓸ ꓒ ꓗꓷ ꓟꓸ ꓒ ꓥꓳ꓿ ꓕꓱ ꓗꓪ ꓡꓳꓸ ꓠꓬꓲ ꓕꓽ ꓠꓬ ꓮꓽ ꓟꓯꓹ ꓣꓳ ꓢꓷꓸ ꓮ ꓧꓪ ꓐꓷ꓿ ꓣꓳ ꓡꓲ ꓢꓴ ꓡꓲ ꓗꓪ ꓠꓽ ꓪꓲ ꓤ ꓚꓽ ꓚꓽ ꓥ ꓕꓽ ꓪꓲ ꓤ ꓟ ꓔꓯ ꓢꓲ ꓥ ꓠꓬꓲ ꓟ ꓟ ꓔꓯ ꓪꓴꓸ ꓡꓰ ꓐꓯ ꓠꓬ ꓐꓯ ꓟꓽ ꓚꓰꓼ ꓡꓯ ꓗꓷ꓿ ꓮ ꓡꓲ ꓙꓽ ꓟꓶ ꓥ ꓠꓴ ꓠꓬ ꓕꓽ ꓬꓲ ꓟꓽ ꓟꓳꓻ ꓢꓴ ꓪꓰ ꓤ ꓕꓲ ꓟ ꓡ ꓢꓲ ꓪꓰ ꓤ ꓟ ꓪꓴꓽ ꓠꓴ ꓐꓱ ꓥ ꓙꓽ ꓖꓶ ꓠꓬꓲ ꓪꓴꓸ ꓫꓵꓽ ꓕꓱ ꓥ ꓠꓬꓲ ꓟ ꓟ ꓮ ꓡꓲ ꓖꓶ ꓬꓲꓼ ꓙꓽ ꓟꓽ ꓫꓳꓽ ꓐꓳ꓿ ꓢꓴ ꓚ ꓠꓽ ꓪꓴꓸ ꓡꓰ ꓐꓯ ꓟꓽ ꓚꓰꓼ ꓡꓯ ꓗꓷ꓿ ꓮ ꓕꓽ ꓕꓱ ꓟ ꓬꓲ ꓫꓸ ꓪ ꓕꓱ ꓓꓴ ꓟ ꓔꓯ ꓠ ꓠꓹ ꓥꓳ ꓐꓯ ꓠꓲ ꓬꓰ-ꓢꓴ ꓔꓯ ꓮꓽ ꓟꓯꓹ ꓣꓳ ꓢꓷꓸ ꓡꓯꓽ ꓘꓳ ꓙ ꓡꓯꓽ ꓘꓳ ꓕꓲ ꓦꓲ ꓢꓴ ꓡꓰ ꓐꓰ ꓥꓳ ꓐꓯ ꓟ ꓡꓳꓸ ꓓꓳ ꓡꓳ ꓫꓵꓽ ꓕꓲ ꓘꓶꓽ ꓙꓳ꓿ ꓟ-ꓕ ꓠꓽ ꓠꓲ ꓙꓲˍ ꓟ ꓕꓲ ꓖꓳ ꓡꓱ ꓢꓯꓼ ꓕꓵꓼ ꓠꓲꓹ ꓫꓵ ꓘꓳ ꓣꓴ ꓟ ꓣꓳ ꓦꓲ ꓠꓽ ꓕꓲ ꓮ ꓕꓽ ꓖꓶ ꓕꓱ ꓡꓱ ꓬꓰ ꓥ꓿ ꓮꓸ ꓙꓵ ꓕꓲ ꓗꓶꓸ ꓟ ꓧꓶꓸ ꓕꓯ ꓖꓴ ꓜꓽ ꓓꓴ ꓕꓲ ꓫꓬꓼ ꓕꓲ ꓖꓶ ꓣꓳ ꓠꓽ ꓕꓱ ꓡꓱ ꓬꓰ ꓫꓵꓽ ꓥ꓿ ꓬꓲ ꓡꓲ ꓬꓲ ꓒꓲꓼ ꓕꓱ ꓡꓱ ꓙꓳˍ ꓥ꓿ ꓡ ꓞꓳ ꓘꓳ ꓣꓴ ꓡꓰ ꓠꓬ ꓕꓱ ꓡꓱ ꓥꓳ ꓐꓯˍ ꓟ ꓮꓽ ꓘꓶꓸ ꓢꓯꓼ ꓕꓵꓼ ꓫꓵꓽ ꓬꓲ ꓧꓶ ꓟ ꓔꓯ ꓮꓽ ꓘꓶꓸ ꓜꓳꓽ ꓠ ꓛꓳ ꓠꓲꓹ ꓫꓵ ꓫꓵꓽ ꓕꓲ ꓣꓳ ꓟ-ꓡꓲ ꓠꓽ ꓠꓲ ꓬꓲ ꓙꓲ ꓗꓪ ꓗꓪ ꓞꓲꓼ ꓟꓬ ꓣꓳ ꓟꓽ ꓣꓳ ꓟꓽ ꓐꓯ꓿ ꓖꓳ ꓡꓱ ꓖꓶ ꓬꓲ ꓠꓽ ꓟꓸ ꓒ ꓟ ꓫꓸ ꓪ ꓕꓱ ꓢꓯ ꓖꓳ ꓡꓱ ꓬꓲ ꓪꓽ ꓣꓳ ꓖꓳ ꓡꓱ ꓬꓰ ꓥꓳ ꓥ꓿ ꓟꓲ ꓛꓬ ꓟ ꓗꓪ ꓠꓬ ꓟꓸ ꓒ ꓟ ꓪꓴꓸ ꓡꓰ ꓖꓳ ꓢ ꓠꓬꓹ ꓔ ꓕꓽ ꓟꓸ ꓒ ꓠꓲ ꓐꓯ ꓓꓴ ꓟ ꓔꓯ ꓕꓱ ꓡꓱ ꓠ ꓠꓹ ꓠꓬꓹ꓿ ꓟꓸ ꓒ ꓠꓲ ꓐꓯ ꓓꓴ ꓟ ꓮꓸ ꓫꓵ ꓢꓳ ꓟꓶ ꓓꓴ ꓙꓳ ꓐꓯ ꓢꓲ ꓦ ꓕꓲ ꓕꓱ ꓗꓪ ꓟ ꓔꓯ ꓬꓲ ꓠꓽ ꓟꓶ ꓢꓲ ꓔꓬ ꓫꓵ꓿ ꓟ-ꓕ ꓠꓽ ꓗꓸ ꓠꓯꓸ ꓦꓬꓼ ꓠꓬꓲ ꓢꓲ ꓙꓽ ꓟꓶ ꓐꓯ꓿ ꓬꓰ-ꓢꓴ ꓠꓽ ꓗꓷ ꓥ ꓠꓴꓽ ꓪꓰ ꓤ ꓘꓳ ꓣꓴ ꓗꓳꓹ ꓟ ꓗꓪ ꓔꓲ ꓟꓸ ꓟꓲ ꓕꓱ ꓡꓱ ꓟꓸ ꓠꓬꓲ ꓓꓴ ꓟ ꓥ ꓠꓽ ꓠꓲ ꓖꓪ ꓜꓽ ꓓꓴ ꓕꓲ ꓗ ꓛꓲ ꓤ ꓟ ꓔꓯ ꓬꓲ ꓙꓵꓻ ꓟ ꓐꓶꓽ ꓢꓲ ꓠꓲ ꓕꓲ ꓞꓲꓼ ꓕꓲ ꓑ ꓑꓸ ꓑꓸ ꓟ ꓥ ꓟꓽ ꓟꓶ ꓤ ꓣꓳ ꓡꓯ ꓐꓯ ꓢꓲ ꓠꓲ ꓬꓲ ꓔꓱꓹ ꓬꓲ ꓠꓽ ꓗꓸ ꓠꓯꓸ ꓕꓽ ꓙꓬ ꓖꓳ ꓚꓰꓼ ꓥ ꓢꓷ ꓣꓳ ꓟꓽ ꓢꓷ ꓕꓳ ꓶ ꓖꓶ ꓟꓽ ꓐꓯ ꓦ꓿ ꓬꓰ-ꓢꓴ ꓔꓯ ꓕꓯꓼ ꓔꓶꓸ ꓗꓷ ꓗꓸ ꓠꓯꓸ ꓠꓽ ꓪꓴꓸ ꓫꓬꓹ ꓓꓵꓽ ꓙ ꓛꓲ ꓡ ꓘꓳ ꓠꓯ ꓮ ꓐꓶ ꓥ ꓖꓶ ꓠ ꓠꓹ ꓠꓹ ꓔ ꓓꓴ ꓟ ꓠ ꓠꓹ ꓟꓽ ꓡꓳꓼ ꓣꓳ ꓡꓯ ꓐꓯ ꓢꓲ ꓙꓽ ꓖꓴ ꓓꓴ ꓙꓳ ꓡ ꓠꓲ ꓟꓽ ꓢꓷ꓿ ꓬꓰ-ꓢꓴ ꓠꓲ ꓕꓲ ꓗꓪ ꓐꓯ ꓦ ꓠꓹ ꓟ ꓠꓲ ꓟ-ꓕ ꓳ ꓕꓯꓹ ꓢꓲ ꓕꓯꓹ ꓢꓲ ꓟꓲ ꓠꓯ ꓗꓪ ꓠꓬ ꓢꓲ ꓮꓽ ꓓꓴ ꓮꓽ ꓟꓯꓹ ꓫꓵꓽ ꓙꓳ꓿ ꓟ-ꓡꓲ ꓠꓲ ꓢꓲ ꓦ ꓓꓴ ꓕꓲ ꓟ ꓟ ꓠꓽ ꓮꓽ ꓘꓶꓸ ꓒꓵꓽ ꓫꓵꓽ ꓥ꓿ ꓳ ꓡꓱ ꓠꓲ ꓬꓲ ꓢꓲ ꓦ ꓓꓴ ꓟ ꓬꓲ ꓗꓪ ꓐꓰ ꓠꓬ ꓟꓽ ꓣꓳ꓿ ꓮ ꓡꓲ ꓟꓽ ꓣꓳ꓿ ꓬꓲ ꓠ ꓠꓹ ꓐꓯ ꓕꓯ ꓬꓲ ꓔꓯ ꓠ ꓠꓹ ꓝꓲ꓿ ꓬꓲ ꓚꓽ ꓐꓯ ꓠꓴ ꓖꓶ ꓠ ꓠꓹ ꓡ ꓠ ꓔꓳ ꓫꓵꓽ ꓔꓲ ꓥꓳ ꓫꓵꓽ ꓐꓯ ꓖꓴ ꓮꓲ ꓟꓽ ꓢꓷ ꓟꓳ ꓣꓳ ꓠꓽ ꓟꓽ ꓢꓷ꓿ ꓟ-ꓕ ꓬꓲ ꓚꓲ ꓛꓬ ꓠꓽ ꓠꓲ ꓣꓳ ꓕꓱ ꓡꓱ ꓬꓰ ꓕꓯ ꓠꓲ ꓪꓲ-ꓢ ꓘꓳ ꓣꓳ ꓡꓰ ꓕꓱ ꓡꓱ ꓥ ꓪ꓿ ꓣꓳ ꓔꓶ ꓙꓱꓼ ꓠꓬ ꓕꓱ ꓡꓱ ꓥ ꓪ꓿ ꓣꓳ ꓒꓬꓱꓽ ꓠꓬ ꓕꓱ ꓡꓱ ꓬꓰ ꓕꓽ ꓢꓲ ꓠꓲ ꓢꓴ ꓟꓵꓽ ꓕꓯ ꓗꓪ ꓖꓶ ꓙꓲˍ ꓟ ꓟꓳꓻ ꓡ ꓥ꓿ ꓮꓸ ꓫꓵ ꓖꓶ ꓣ-ꓐꓲ ꓙꓳˍ ꓐꓱ ꓫꓬ ꓠꓯ ꓖꓳ ꓕꓯ ꓬꓰˍ ꓟ ꓗꓪ ꓐꓰ ꓠꓲꓹ ꓘꓪ ꓫꓵ ꓢꓲ ꓠꓬꓲ ꓥꓪ ꓠꓬ ꓞꓳ ꓤ ꓕꓲ ꓣꓳ ꓧ ꓧ ꓟ ꓕꓱ ꓡꓱ ꓔꓬ ꓥꓳ ꓐꓯˍ ꓟ ꓚꓲ ꓛꓬ ꓬꓰ ꓓꓳ ꓡ ꓟ ꓔꓯ ꓔꓯꓺ ꓢꓲ ꓠꓬꓲ ꓠꓲꓹ ꓘꓪ ꓫꓵ ꓢꓲ ꓠꓬꓲ ꓞꓳ ꓙꓳ ꓔꓬ ꓟ ꓬꓲ ꓟꓸ ꓟꓲ ꓙꓳˍ ꓐꓷˍ꓿ ꓮꓽ ꓚꓲ ꓐꓲ ꓓꓵꓽ ꓙ ꓠꓬꓲ ꓢꓲ ꓑꓴ ꓙꓲ ꓒ ꓕꓲ ꓣꓳ ꓖꓶ ꓠꓲ ꓮ ꓠꓯ ꓬꓲ ꓠꓽ ꓢ ꓡ ꓕꓲ ꓟ ꓝꓲ ꓡ ꓕꓽ ꓠꓽ ꓮ ꓠꓬꓲ ꓟꓽ ꓞꓲ ꓗꓹ ꓛꓲ ꓠꓽ ꓕꓱ ꓡꓱ ꓐꓬ ꓐꓯ ꓟꓽ ꓠꓽ ꓦ ꓐꓯ ꓕꓱ ꓡꓱ ꓟꓽ ꓜꓱꓽ ꓟꓽ ꓡꓱ꓿ ꓒꓴ ꓟꓽ ꓙꓳ ꓡꓰ ꓒꓴ ꓟꓽ ꓛꓵꓽ ꓢꓲ ꓪꓴꓽ ꓟꓴ ꓢꓴ ꓠꓽ ꓛꓱ ꓕꓱ ꓡꓱ ꓫꓬꓹ ꓗꓴ ꓔ ꓐꓳ ꓐꓯ ꓕꓽ ꓑꓴ ꓙꓲ ꓒ ꓪꓴꓸ ꓕꓲ ꓣꓳ ꓟ ꓠꓽ ꓠꓲ ꓬꓲ ꓕꓲ ꓠꓲꓹ ꓟ ꓡꓱꓸ ꓪꓴꓸ ꓗꓪ ꓕꓱ ꓡꓱ ꓢꓯꓼ ꓕꓵꓼ ꓢꓲ ꓠꓬꓲ ꓟꓲꓽ ꓬꓲ ꓪꓴꓸ ꓫꓵ꓿ ꓪꓴꓸ ꓡꓰ ꓗꓷ ꓬꓲ ꓪꓴꓸ ꓟ ꓬꓰ ꓠꓬꓹ ꓕꓽ ꓤ ꓠꓴ ꓕꓲ ꓣꓳ ꓡ ꓢꓲ ꓮꓽ ꓐꓽꓳ ꓤ ꓤ ꓡꓯ ꓮꓽ ꓐꓳ ꓐꓯ ꓖꓶ ꓕꓯꓹ ꓢꓲ ꓕꓯꓹ ꓢꓲ ꓐꓯ ꓪꓴꓸ ꓫꓵ ꓬꓲ ꓠꓽ ꓮꓽ ꓐꓽꓳ ꓙꓳ ꓕꓲ ꓑꓹ ꓤ ꓙꓰ ꓡꓯ ꓟꓵ ꓐꓯ ꓕꓯꓹ ꓢꓲ ꓕꓯꓹ ꓢꓲ꓿ ꓮꓽ ꓐꓽꓳ ꓥꓪ ꓮ ꓔꓲ ꓠꓸ ꓬꓲ ꓡꓯ ꓟꓵ ꓠꓲꓹ ꓟꓲ ꓠꓽ ꓐꓯ ꓕꓯꓹ ꓢꓲ ꓕꓯꓹ ꓢꓲ ꓥ ꓔꓴ ꓗꓪ ꓟꓲꓽ ꓟ ꓟꓽ ꓓꓳꓸ ꓢꓲ ꓬꓲ ꓟꓸ ꓟꓲꓽ ꓟ ꓠꓲꓹ ꓟ ꓟ ꓠꓬ ꓪꓴꓸ ꓟ ꓔꓯ ꓬꓲ ꓙꓱꓽ ꓕꓱ ꓡꓱ ꓔꓶ ꓦ ꓐꓷ꓿ ꓮ ꓟꓶ ꓟ ꓡꓰ ꓥ ꓟꓲ ꓟꓲꓽ ꓦꓲ ꓘꓴꓽ ꓟꓲꓽ ꓟ ꓔꓯ ꓬꓲ ꓙꓱꓽ ꓟ ꓕꓱ ꓡꓱ ꓔꓶ ꓦ ꓢꓲ ꓠꓲ ꓡꓯꓽ ꓘꓳ ꓡꓯ ꓶꓸ ꓠꓽ ꓔꓲ ꓡꓰ ꓟꓽ ꓠꓬꓲ ꓠꓽ ꓔꓳ ꓫꓵꓽ꓿ ꓠꓴ ꓐꓳ ꓣꓱ ꓢ ꓟꓲ ꓬꓰ-ꓢꓴ ꓥꓳ ꓐꓯ ꓕꓱ ꓡꓱ ꓔꓳ ꓫꓵꓽ ꓔꓯ ꓧꓪꓸ ꓥꓳ ꓡꓯ ꓐꓯ ꓢꓴ ꓠꓽ ꓮꓸ ꓫꓵ ꓡ ꓡꓰ ꓖꓳ ꓟ ꓔꓯ ꓟꓽ ꓚ ꓟꓲꓽ ꓬꓰ ꓠꓴ ꓔ ꓓꓴ ꓕꓲ ꓟ ꓟ ꓔꓯ ꓕꓱ ꓡꓱ ꓬꓰ ꓕꓽ ꓮꓽ ꓘꓶꓸ ꓜꓳꓽ ꓪ ꓥ ꓠꓴ ꓞꓳ ꓤ ꓠꓽ ꓕꓱ ꓡꓱ ꓫꓵꓽ ꓔꓯ ꓧꓪꓸ ꓥꓳ ꓐꓯ ꓡ ꓥꓳ꓿ ꓥꓳ ꓡꓯ ꓟꓲ ꓛꓳꓽ ꓒꓯꓹ ꓐꓴ ꓕꓲ ꓘꓶꓻ ꓓꓵꓽ ꓙꓽ ꓓꓴ ꓙꓳˍ꓿ ꓟꓲ ꓠꓯ ꓗꓪ ꓢꓯꓸ ꓔꓬ ꓟ ꓠꓽ ꓟꓲꓽ ꓑꓶꓸ ꓓꓴ ꓠꓲ ꓢꓯꓸ ꓔꓬ ꓥ꓿ ꓖꓯ ꓟꓲꓽ ꓟꓽ ꓬꓰ ꓠꓬ ꓟꓽ ꓪ ꓜꓽ ꓟꓽ ꓪ ꓜꓽ ꓠꓬ ꓫꓵꓻ ꓥ꓿ ꓖꓳ ꓡꓱ ꓟꓲ ꓐꓯ ꓠꓲꓹ ꓫꓵˍ ꓟ ꓔꓶ ꓙꓱꓼ ꓬꓳ-ꓦ ꓡꓲ ꓢꓴ ꓕꓲ ꓒꓳꓹ ꓗꓪ ꓐꓯ ꓠꓬꓲ ꓪꓴꓸ ꓫꓬ ꓠꓯ ꓮ ꓡꓲ ꓫꓵꓽ ꓥ ꓣꓳ ꓔꓶ ꓙꓱꓼ ꓡꓰ꓿ ꓮ ꓟꓶ ꓟ ꓕꓽ ꓬꓰ ꓓꓴ ꓟ ꓟꓵ ꓟꓸ ꓒ ꓕꓯ ꓕꓱ ꓡꓱ ꓠ ꓠꓹ ꓠꓬꓲ ꓐꓯ ꓕꓽ ꓟ ꓟꓽ ꓙꓲˍ ꓟ ꓬꓲ ꓫꓵꓽ ꓥ꓿ ꓙꓲˍ ꓟ ꓕꓲ ꓥꓳ꓿ ꓟ ꓕꓽ ꓬꓰ ꓓꓴ ꓟ ꓖꓶ ꓕꓱ ꓡꓱ ꓥꓳ꓿ ꓟ ꓡꓰ ꓬꓰ ꓠꓬꓹ ꓓꓴ ꓟ ꓖꓶ ꓙꓵꓹ ꓫꓬ ꓕꓲ ꓬꓰ ꓠꓬꓹ ꓟꓽ ꓙꓵꓹ ꓫꓬ ꓕꓲ ꓣꓳ ꓡꓰ ꓟꓽ ꓬꓰ꓿ ꓙꓲˍ ꓟ ꓓꓰꓽ ꓬꓰ ꓠꓬꓹ ꓢꓲ ꓠꓲ ꓦꓬꓼ ꓠꓬꓲ ꓗꓳꓸ ꓶ ꓖꓶ ꓠꓲ ꓪꓴ-ꓢ ꓔꓯ ꓡꓯꓼ ꓟꓽ ꓛꓲ ꓣꓳ ꓫꓵꓽ ꓗꓷ ꓡꓰ ꓠꓹ ꓥ ꓢꓶ ꓐꓰ ꓧꓪꓸ ꓛꓲ ꓓꓴ ꓕꓲ ꓟꓹ ꓟ ꓙꓳˍ ꓐꓷ꓿ ꓣꓳ ꓮ ꓡꓲ ꓕꓲ ꓣꓳ ꓥ ꓟꓲ ꓢꓲ ꓣꓳ ꓠꓹ ꓟ ꓐꓱ ꓛꓳꓽ ꓢꓲ ꓕꓲ ꓫꓵꓽ ꓙꓳˍ ꓥ꓿ ꓟꓲ ꓠꓯ ꓗꓪ ꓔꓬ ꓕꓯ ꓟ ꓕ ꓠꓽ ꓠꓲ ꓟꓲꓽ ꓬꓰˍ ꓟ ꓗꓪ ꓚꓳ ꓕꓱ ꓡꓰ ꓙꓲ ꓖꓴ ꓙꓳˍ ꓟ ꓒꓬꓱꓼ ꓡ ꓝꓲˍ ꓐꓯ ꓢꓲ ꓬꓲ ꓢꓲ ꓔꓳ ꓖꓳ ꓟ ꓟꓽ ꓙꓳ ꓠꓬ ꓟꓽ ꓓ ꓥ꓿ ꓖꓳ ꓡꓱ ꓟꓲ ꓬꓲ ꓝꓲꓸ ꓬꓲ ꓝꓲꓸ ꓙꓳ ꓫꓬꓼ ꓠꓯ ꓖꓳ ꓡꓱ ꓬꓰ-ꓢꓴ ꓠꓲ ꓟ ꓕ ꓔꓯ ꓟ ꓕꓽꓳ ꓟ ꓕꓽꓳ ꓠꓴ ꓠꓽ ꓕꓱ ꓡꓱ ꓮꓽ ꓘꓶꓸ ꓪꓴꓽ ꓧꓶ ꓠꓬꓽ ꓜꓲ ꓣꓳ ꓡꓰ ꓐꓯ ꓕꓽ ꓬꓲ ꓟꓸ ꓟꓲ ꓟ ꓟꓶ ꓕꓲ ꓟ ꓔꓲꓸ ꓓꓴꓽ ꓙꓽ ꓓꓴ ꓙꓳˍ ꓮꓽ ꓧꓪꓸ ꓮꓽ ꓢꓳ ꓞꓳ ꓐꓳ ꓒ ꓟ ꓬꓲ ꓤ ꓠꓱ ꓟ ꓞꓳ ꓐꓳ ꓤ ꓠꓱ ꓟ ꓬꓲ ꓠꓲꓹ ꓟ ꓟ ꓒꓵꓽ ꓶ ꓔꓯ ꓡꓰ ꓥꓳ ꓞꓹ ꓟ ꓡꓰ ꓐꓰ ꓟ ꓕ ꓕꓲ ꓣꓳ ꓟ ꓠꓽ ꓠꓲ ꓬꓲ ꓟꓲꓽ ꓬꓰ ꓠ ꓔ ꓓꓴ ꓟ ꓔꓯ ꓡꓰ ꓥꓳ ꓞꓹ ꓢꓲ ꓠꓲ ꓬꓰ-ꓢꓴ ꓠꓲ ꓠꓽ ꓠꓲ ꓕꓲ ꓞꓲꓼ ꓕꓲ ꓑ ꓟ ꓙ ꓖꓳ ꓟꓸ ꓟꓲ ꓟꓸ ꓖꓶˍ ꓟ ꓔꓯ ꓠꓽ ꓠꓲ ꓟꓽ ꓠ ꓠꓹ ꓪ ꓬꓰ ꓬꓲ ꓟꓲꓽ ꓞꓹ ꓓꓴ ꓟ ꓕꓲ ꓟ ꓟ ꓠꓲ ꓢꓲ ꓧꓪ ꓬꓰ ꓢꓲ ꓠꓲ ꓬꓲ ꓠꓲꓹ ꓟ ꓗꓪ ꓠꓽ ꓠꓲ ꓙꓵꓻ ꓠꓬꓲ ꓕꓲ ꓟ ꓪꓴꓸ ꓟ ꓔꓯ ꓙꓲ ꓖꓴ ꓥ ꓢꓲ ꓪꓴꓸ ꓡꓰ ꓙꓲ ꓖꓴ ꓥꓳ ꓐꓯ ꓠꓽ ꓠꓲ ꓪꓴ-ꓢ ꓕꓳ ꓗꓪ ꓘꓶꓽ ꓫꓵꓽ ꓡꓱ ꓗꓪ ꓠꓽ ꓡꓰ ꓐꓯˍ ꓐꓯ ꓕꓽ ꓠꓬꓲꓽ ꓐꓬꓱꓽ ꓢꓲ ꓐꓬꓱꓽ ꓔꓯ ꓪꓴꓸ ꓓꓵ ꓚꓱꓼˍ ꓟ ꓕꓲ ꓡꓲꓹ ꓥꓳ ꓐꓱ ꓫꓵꓽ ꓪꓴꓸ ꓟ ꓔꓯ ꓙꓽ ꓟꓶˍ ꓐꓯ ꓣꓳ ꓗ ꓕꓲ ꓙꓲ ꓙꓳˍ ꓔ ꓥ꓿ ꓥ ꓠꓽ ꓠꓲꓽ ꓐꓬꓱꓽ ꓔꓯ ꓕꓯ ꓡꓰ ꓪꓴꓸ ꓓꓵ ꓟꓽ ꓕꓱ ꓠꓬꓲ ꓡꓯꓼ ꓐꓱ ꓥ ꓠꓽ ꓥꓳ꓿ ꓬꓲ ꓐꓬꓱꓽ ꓔꓯ ꓠꓴ ꓟꓽ ꓕꓱ ꓠꓬ ꓪꓴꓸ ꓡꓰ ꓥ ꓟꓲ ꓠꓴ ꓠꓲꓹ ꓟ ꓘꓴꓻ ꓙꓵꓻ ꓠꓬꓲ ꓕꓲ ꓕꓲ ꓟ ꓠꓽ ꓮ ꓡꓲ ꓟ ꓔꓯ ꓙꓲ ꓖꓴ ꓪ꓿ ꓪꓴ-ꓢ ꓔꓯ ꓠꓻ ꓐ ꓕꓲ ꓕꓲ ꓠꓬꓲ ꓝꓲˍ ꓥ꓿ ꓟꓽ ꓥ ꓐꓯ ꓠꓱꓸ ꓐꓯ ꓕꓲ ꓫꓵꓽ ꓫꓵꓽ ꓔꓯ ꓢꓲ ꓠꓲ ꓪꓴꓸ ꓡꓰ ꓧꓪꓸ ꓬꓲ ꓝꓲ ꓪꓽ꓿ ꓧꓪꓸ ꓬꓲ ꓝꓲ ꓥꓳ ꓐꓯ ꓠꓲ ꓪꓴ-ꓢ ꓕꓲ ꓒꓳꓹ ꓗꓪ ꓚꓳꓹ ꓓꓽ ꓮ ꓡꓲ ꓟꓳˍ ꓐꓯ ꓔ ꓥ ꓠꓬꓹ ꓠ ꓔ ꓓꓴ ꓟ ꓠꓬꓹ ꓖꓴ ꓟ ꓠꓴ ꓢꓳ ꓔꓯ ꓖꓳ ꓩꓴ ꓐꓷˍ ꓐꓯ ꓡꓳ ꓫꓵꓽ꓿ ꓙꓲˍ ꓟ ꓕꓲ ꓬꓰ ꓠꓬꓹ ꓠꓯ ꓪꓴꓸ ꓡꓰ ꓖꓶ ꓙꓲˍ ꓟ ꓠꓽ ꓠꓲ ꓪꓴ-ꓢ ꓡꓯꓼ ꓒꓯꓹ ꓜꓱꓽ ꓢꓲ ꓬꓰ ꓠꓬꓹ ꓓꓴ ꓟ ꓟꓽ ꓥ ꓥ ꓥ ꓕꓱ ꓕꓱ ꓔꓶ ꓢꓲ ꓬꓰ ꓠꓬꓹ ꓓꓴ ꓕꓲ ꓫꓵꓽ ꓟ ꓗ ꓬꓰ ꓪꓴꓸ ꓫꓬꓼ ꓠꓯ ꓙꓲˍ ꓟ ꓟꓲꓽ ꓟ ꓕꓽ ꓬꓰ ꓮ ꓡꓲ ꓟ ꓡꓰ ꓟꓽ ꓐꓯˍ꓿ ꓪꓴꓸ ꓡꓰ ꓥ ꓟꓲ ꓬꓲ ꓙꓱ ꓬꓲ ꓙꓱ ꓙꓳˍ ꓮ ꓡꓲ ꓬꓰ ꓖꓶ ꓪꓴ-ꓢ ꓔꓯ ꓕꓽ ꓟꓲ ꓡꓰ ꓝꓲ ꓐꓯ ꓓꓴ ꓟ ꓕꓱ ꓡꓱ ꓡꓺꓳ ꓫꓵꓽ ꓥ ꓐꓷ꓿ ꓮ ꓡꓲ ꓔ ꓠꓲ ꓟ-ꓕ ꓕꓲ ꓛꓱꓽ ꓗꓪ ꓠꓯ ꓮ ꓔꓲ ꓢꓯꓼ ꓐꓽ ꓬꓰ ꓐꓷˍ ꓐꓯ ꓢꓲ ꓬꓰ-ꓢꓴ ꓠꓲ ꓖꓼ ꓔꓲ ꓬꓲ ꓔꓯ ꓕꓼ ꓪꓴꓸ ꓫꓵꓽ ꓔꓲ ꓐꓯ ꓓ ꓥꓳ ꓥ꓿ ꓠꓬꓲꓽ ꓫꓵꓽ ꓗ ꓡ ꓙꓳ꓿ ꓪꓴ-ꓢ ꓣꓳ ꓠꓲꓹ ꓟ ꓘꓴꓽ ꓗꓪ ꓪ ꓔꓲ ꓟ ꓙꓵꓽ ꓠꓬ ꓠꓬꓹ ꓖꓴ ꓟ ꓗꓹ ꓠꓬꓹ ꓕꓲ ꓦ ꓕꓯ ꓠꓲ ꓮ ꓡꓲ ꓕꓲ ꓣꓳ ꓥ ꓟꓲ ꓣꓳ ꓚꓲ ꓛꓬ ꓠꓯꓸꓼ ꓗꓪ ꓕꓲ ꓢꓲ ꓡꓲ ꓟ ꓙꓳˍ꓿ ꓠꓬꓲ ꓗꓹ ꓛꓲ ꓓꓴ ꓕꓲ ꓟ ꓬꓲ ꓘꓴꓽ ꓗꓪ ꓚꓳ ꓠꓲ ꓮ ꓡꓲ ꓐꓯ ꓠꓲꓹ ꓘꓪ ꓫꓵ ꓓꓴ ꓙꓳˍ꓿ ꓥꓪ ꓠꓽ ꓞꓳ ꓤ ꓕꓲ ꓣꓳ ꓥꓳ ꓥ ꓠꓽ ꓟꓽ ꓒꓵꓽ ꓫꓵꓽ ꓞꓳ ꓤ ꓟꓽ ꓥ꓿ ꓪꓴ-ꓢ ꓠꓲ ꓗꓷ ꓥ ꓔꓯ ꓚꓰꓼ ꓦꓳ ꓫꓵꓽ ꓥ꓿ ꓠꓲꓹ ꓘꓪ ꓫꓵ ꓠꓬꓲ ꓫꓵꓽ꓿ I am a person that God has created. ꓥꓳ ꓡꓰ ꓮ ꓕꓽ ꓟ ꓠꓲꓹ ꓘꓪ ꓠꓲꓹ ꓫꓵˍ ꓟ ꓬꓲ ꓠꓲꓹ ꓟ ꓙꓳˍ ꓙꓳ꓿ ꓖꓳ ꓡꓱ ꓟꓲ ꓪꓴ-ꓢ ꓕꓲ ꓗꓪ ꓠꓲꓹ ꓟ ꓘꓴꓽ ꓗꓪ ꓠꓻ ꓐꓽ ꓕꓲ ꓟ ꓠꓬꓹ ꓔ ꓥꓳ ꓐꓯ ꓠꓬ ꓮꓸ ꓫꓵ ꓕꓲ ꓟ ꓛꓱꓼ ꓡ꓿ ꓕꓲ ꓟ ꓣꓳ ꓚꓲ ꓛꓬ ꓣꓳ ꓟꓴ ꓠꓯ ꓞꓲ ꓦꓬꓼ ꓖꓰ ꓚꓬꓹ ꓬꓲ ꓠꓬꓲ ꓟꓽ ꓛꓬ ꓣꓳ ꓔꓱꓹ ꓚꓬꓹ ꓠꓬꓲ ꓡꓰ ꓗꓹ ꓥꓳ꓿ ꓮꓸ ꓫꓵ ꓕꓲ ꓟ ꓓꓳ ꓡ ꓐꓷˍ ꓐꓯ ꓕꓽ ꓥ ꓠꓽ ꓕꓲ ꓡꓰ ꓬꓲ ꓠꓽ ꓕꓲ ꓡꓰ ꓖꓪ ꓬꓲ ꓪꓽ ꓠꓽ ꓖꓴ ꓡꓰ ꓐꓯ ꓢꓲ ꓔꓯ ꓡꓯꓽ ꓘꓳˍ ꓟ ꓠꓲꓹ ꓟ ꓓꓳ ꓡ ꓙꓳ꓿ ꓔꓯ ꓡꓯꓽ ꓘꓳˍ ꓟ ꓠꓲꓹ ꓟ ꓙꓳˍ ꓙꓳ꓿ ꓠꓴ ꓠꓲꓹ ꓟ ꓘꓴꓽ ꓗꓪ ꓔꓯ ꓡꓯꓽ ꓘꓳ ꓫꓵꓽ ꓬꓲ ꓫꓴꓹ ꓕꓲ ꓟ ꓟ ꓙꓳˍ ꓥꓳ ꓐꓯ ꓠꓲ ꓛꓳ ꓒꓯꓹ ꓐꓴ ꓠꓲꓹ ꓟꓲ ꓕꓲ ꓪꓽ ꓘꓴ ꓢꓲ ꓠꓲ ꓪꓴ-ꓢ ꓠꓬ ꓥꓪ ꓠꓲꓹ ꓟ ꓘꓴꓽ ꓗꓪ ꓠꓻ ꓐꓽ ꓕꓲ ꓠꓬꓹ ꓡꓯ ꓔꓯ ꓘꓳ ꓓꓴ ꓟ ꓗꓷ ꓥ ꓟꓽ ꓠꓱ ꓪ ꓐꓯ ꓓꓴ ꓟ ꓣꓷꓠꓸ ꓢꓲ ꓠꓬꓲ ꓪꓽ ꓘꓴ ꓠꓽ ꓔ ꓐꓷˍ꓿ ꓟ-ꓡꓲ ꓠꓽ ꓠꓲ ꓔꓯ ꓘꓳ ꓫꓵꓽ ꓥ ꓠꓽ ꓕꓲ ꓠꓬꓲ ꓬꓲ ꓠꓬ ꓕꓲ ꓥ ꓠꓬꓲ ꓟꓽ ꓟꓽ ꓕꓲ ꓡꓰ ꓥꓳ ꓡꓰ ꓪꓴꓸ ꓡꓰ ꓗꓷ ꓡꓰ ꓐꓴ ꓕꓽ ꓠꓽ ꓠꓲ ꓬꓰ-ꓢꓴ ꓪꓴꓸ ꓟ ꓟꓳꓻ ꓕꓯ ꓬꓲ ꓠꓲꓹ ꓟ ꓘꓴꓽ ꓪꓴ-ꓢ ꓔꓯ ꓠꓻ ꓐꓽ ꓕꓲ ꓠꓬ ꓝꓲ ꓠꓹ ꓔ ꓓꓴ ꓟ ꓗꓪ ꓪꓴ-ꓢ ꓟꓽ ꓠꓬ ꓔ ꓟꓽ ꓠꓬ ꓝꓲ ꓛꓲ ꓐꓯ ꓓꓴ ꓟ ꓬꓰ-ꓢꓴ ꓟꓳꓻ ꓫꓵꓽ ꓠꓬꓲ ꓘꓶꓻ ꓕꓲ ꓘꓶꓽ ꓟ ꓠꓽ ꓠꓲ ꓥ ꓮꓸ ꓫꓵ ꓙꓲ ꓖꓴ ꓟꓽ ꓙꓳ ꓫꓵꓽ ꓕꓲ ꓣꓳ ꓐꓷˍ꓿ ꓥ ꓠꓬ ꓬꓰ ꓖꓶ ꓬꓲ ꓟꓸ ꓟꓲ ꓟꓽ ꓙꓳ꓿ ꓥ ꓠꓽ ꓘꓶꓸ ꓒꓵꓹ ꓫꓵꓽ ꓕꓲ ꓣꓳ ꓟꓽ ꓥ ꓛꓲ ꓙꓽ ꓟꓶ ꓡ ꓙꓳ꓿ ꓣꓳ ꓔꓯ ꓙꓵꓽ ꓠꓬꓹ ꓓꓴ ꓟ ꓪꓴ-ꓢ ꓔꓲ ꓟꓽ ꓥ ꓥꓳ ꓐꓯ ꓠꓯ ꓠꓲ ꓖꓳ ꓫꓵꓽ ꓠꓲꓹ ꓟ ꓓꓳ ꓡ ꓥ ꓙꓳ꓿ ꓠꓲꓹ ꓟꓲ ꓣꓳ ꓘꓴꓽ ꓗꓪ ꓠꓲ ꓕꓲ ꓗꓪ ꓠꓬꓲ ꓔ ꓔꓬ ꓢꓴ ꓮ ꓡꓲ ꓕꓲ ꓣꓳ ꓣꓳ ꓟ ꓖꓶ ꓥ ꓮꓸ ꓫꓵ ꓞꓳ ꓙꓳ ꓖꓶ ꓙꓲ ꓖꓴ ꓟꓽ ꓙꓳ꓾ ꓮꓸ ꓫꓵ ꓬꓰ ꓖꓶ ꓙꓲ ꓖꓴ ꓟꓽ ꓙꓳ꓿ ꓥ ꓔꓯ ꓮ ꓡꓲ ꓟ ꓠꓲ ꓖꓶ ꓟꓽ ꓚ ꓡ꓿ ꓥ ꓖꓶ ꓒꓵꓹ ꓫꓵꓽ ꓕꓲ ꓣꓳ ꓟꓽ ꓥ ꓛꓲ ꓙꓽ ꓟꓶ ꓡ꓿ ꓟꓽ ꓗꓶꓸ ꓗꓶꓸ ꓐꓯ ꓥꓳ ꓐꓯ ꓠꓲ ꓮ ꓡꓲ ꓕꓲ ꓣꓳ ꓖꓶ ꓕꓲ ꓑꓹ ꓕꓲ ꓑꓹ ꓠꓽ ꓙꓽ ꓟꓶ ꓡ ꓚꓰꓼ ꓙꓳ꓿ ꓟꓸ ꓒ ꓡꓰ ꓙꓽ ꓟꓶ ꓡ꓾ ꓟꓲꓽ ꓙꓲ ꓟꓲꓽ ꓡꓳꓸ ꓢꓴ ꓖꓶ ꓙꓽ ꓟꓶ ꓡ꓾ ꓞꓳ ꓐꓳ ꓖꓶ ꓙꓽ ꓟꓶ ꓡ꓾ ꓞꓳ ꓫꓸ ꓖꓶ ꓙꓽ ꓟꓶ ꓡ꓿ ꓬꓲ ꓝꓲꓸ ꓬꓲ ꓝꓲꓸ ꓟ ꓮ ꓐꓶ ꓥ ꓮ ꓔꓯ ꓤ ꓟꓽ ꓜꓳꓽ ꓬꓰ ꓥ ꓢꓶ ꓐꓯ ꓓꓴ ꓟ ꓧꓪꓸ ꓛꓲ ꓣꓳ ꓫꓬꓼ ꓠꓯ ꓳꓸ ꓟ ꓠꓽ ꓠꓬ ꓮꓽ ꓘꓶꓸ ꓙꓵꓽ ꓫꓵꓽ ꓕꓲ ꓟ ꓙꓳ꓿ ꓳ ꓡꓱ ꓖꓶ ꓙꓽ ꓟꓶ ꓟꓽ ꓗꓴꓸ ꓡ ꓥ ꓟꓲ CPU ꓟ ꓙꓬ ꓢꓲ ꓗꓽ-ꓑꓲ-ꓪ-ꓔ ꓟ ꓡꓳ ꓩꓴ ꓠ ꓗꓹ ꓣꓳ ꓐꓯ ꓓꓴ ꓕꓲ ꓫꓵꓽ ꓐ ꓗꓪ ꓛꓲ ꓣꓳ ꓫꓵꓽ꓿ ꓠꓴ ꓔꓯ ꓳ ꓡꓱ ꓔ ꓥꓳ ꓐꓯ ꓠꓲ ꓥꓳ ꓡꓳꓸ ꓓꓴ ꓓꓽ ꓟ ꓙꓳ ꓐꓱ ꓫꓵꓽ ꓪ ꓠꓲ ꓐꓱ ꓫꓵꓽ꓿ ꓥꓪ ꓟꓶ ꓕꓳ ꓡꓯꓼ ꓫꓵ ꓵ ꓔꓬ ꓥ꓿ ꓢꓳ ꓟ ꓗꓪ ꓡꓰ ꓐꓯ꓾ This is a good thing if you are aware. ꓠꓴ ꓧꓪꓸ ꓛꓲ ꓗꓴꓸ ꓥꓳ ꓐꓯ ꓮꓽ ꓘꓶꓸ ꓜꓳꓽ ꓪ ꓟꓽ ꓫꓬꓹ ꓢꓲꓽ ꓢꓯꓸ ꓔ ꓢꓲꓽ ꓐꓯ ꓕꓲ ꓘꓶꓽ ꓟ ꓠꓯ ꓬꓲ ꓛꓬ ꓠꓱꓽ ꓡ ꓗꓴꓸ ꓢꓲꓽ ꓥ ꓟꓶ꓿ ꓪꓴꓸ ꓔꓯ ꓮ ꓟꓶ ꓕꓲ ꓘꓶꓽ ꓮꓽ ꓢꓳ ꓥ ꓠꓽ ꓠꓲ ꓙꓲ ꓖꓴ ꓟꓽ ꓙꓳ ꓐꓯ ꓔꓯ ꓞꓳ ꓤ ꓬꓲ ꓫꓱꓽ ꓟ ꓮ ꓡꓲ ꓕꓲ ꓟ ꓗꓹ ꓬꓰ ꓐꓯ ꓔꓯ ꓢꓴ ꓔꓯ ꓓꓰꓺ ꓖꓴ ꓧꓪ ꓓꓴ ꓟ ꓮꓽ ꓘꓶꓸ ꓙꓳ ꓡ ꓙꓳ꓿ ꓬꓲ ꓪꓽ ꓠꓽ ꓕꓱ ꓡꓰ ꓬꓲ ꓪꓽ ꓠꓽ ꓖꓳ ꓡꓰ ꓖꓳ ꓟ ꓠꓽ ꓪꓴꓸ ꓡꓰ ꓔ ꓢꓴ ꓠꓽ ꓕꓱ ꓡꓰ ꓔ ꓪꓴꓸ ꓫꓵꓽ ꓬꓲ ꓫꓱꓹ ꓓꓳ ꓡ ꓙꓳ꓿ ꓫꓸ ꓪ ꓟ ꓘꓶꓽ ꓖꓳ ꓡꓰ ꓓꓵꓽ ꓙꓽ ꓓꓴ ꓟ ꓖꓳ ꓡꓰ ꓓꓳ ꓡ ꓙꓳ꓿ ꓟ-ꓡꓲ ꓔꓯ ꓡꓰ ꓔ ꓟ-ꓕ ꓔꓯ ꓡꓰ ꓔ ꓢꓳ ꓑ ꓟ ꓒꓳ ꓥ ꓠꓽ ꓕꓲ ꓠꓬ ꓬꓲ ꓠꓽ ꓫꓵꓹ ꓟꓽ ꓬꓰ ꓪꓴꓸ ꓕꓱ ꓐꓯ ꓢꓲ ꓠꓲ ꓬꓲ ꓟꓽ ꓬꓰ ꓢꓴ ꓐꓯ ꓢꓲ ꓠꓲ ꓓꓰꓺ ꓖꓴ ꓧꓪ ꓘꓶꓽ ꓟ ꓪꓴꓸ ꓘꓴꓸ ꓓꓳ ꓡꓳ ꓫꓬꓼ ꓠꓯ ꓥ ꓪꓯ꓿ ꓬꓰ-ꓢꓴ ꓠꓽ ꓪꓴꓸ ꓟ ꓟꓳꓻ ꓫꓵꓽ ꓪꓴꓸ ꓧꓪ ꓠꓲ ꓮ ꓡꓲ ꓐꓯ ꓟ-ꓕ ꓳ꓾ ꓠꓴ ꓬꓰ ꓓꓴ ꓟ ꓖꓶ ꓥ ꓠꓽ ꓥꓳ꓿ ꓪꓴꓸ ꓡꓰ ꓖꓶ ꓠꓬꓲꓽ ꓠꓲ ꓙꓵꓽ ꓓꓴ ꓟ ꓠꓽ ꓠꓲ ꓕꓱ ꓠꓴ ꓠꓬꓲ ꓟ ꓟ ꓠꓲ ꓢꓲ ꓮꓽ ꓥ꓿ ꓕꓱ ꓕꓲ ꓟ ꓟ ꓠꓽ ꓠꓲ ꓬꓲ ꓗꓪ ꓚꓳ ꓟꓽ ꓣꓳ ꓮꓽ ꓘꓶꓸ ꓙꓵꓹ ꓫꓵꓽ ꓢꓲ ꓜꓯꓼ ꓬꓰ ꓪ ꓬꓲ ꓕꓱ ꓡꓱ ꓐꓯ ꓐꓷ꓿ ꓖꓳ ꓡꓱ ꓠꓬꓲ ꓛꓳꓽ ꓒꓯꓹ ꓐꓴ ꓟ-ꓕ ꓐꓰ ꓟ-ꓡꓲ ꓟꓸ ꓟꓲ ꓕꓱ ꓟ ꓗꓪ ꓣꓳ ꓡꓯꓼ ꓫꓵ ꓓꓵꓽ ꓙꓽ ꓠꓬꓲ ꓥꓳ ꓐꓯ ꓠꓬꓲ ꓣꓳ ꓔꓱꓹ ꓣꓳ ꓥ ꓟꓲ ꓞꓳ ꓫꓱꓹ ꓪꓽ ꓫꓱꓹ ꓟ ꓝꓮꓲ ꓪꓴ-ꓢ ꓐꓰ ꓣꓳ ꓠꓬꓲꓽ ꓗꓴ ꓚ ꓗꓪ ꓙ ꓡꓯꓽ ꓘꓳ ꓚꓱꓹ ꓕꓱ ꓟ ꓮ ꓡꓲ ꓡꓰ ꓔ꓿ ꓮ ꓕꓽ ꓗꓷ ꓞꓳ ꓤ ꓔ ꓔꓲ ꓞꓳꓽ ꓡꓯꓽ ꓘꓳ ꓢꓴ ꓡꓯꓽ ꓘꓳ ꓐꓯ ꓕꓯ ꓪꓴ-ꓢ ꓕꓳ ꓗꓪ ꓐꓯ ꓕꓱ ꓟ ꓠꓽ ꓠꓲ ꓪꓴ-ꓢ ꓦ ꓠꓴ ꓠꓯꓸꓼ ꓗꓪ ꓟꓽ ꓓꓯꓹ ꓠꓬꓲ ꓕꓱ ꓡꓱ ꓗꓹ ꓥ ꓐꓯ ꓫꓵ꓿ ꓝꓲ ꓓꓴ ꓒꓳ-ꓡꓳ ꓠꓲꓽ ꓗꓹ ꓘꓶ ꓟ ꓦ ꓢꓴ ꓔꓯ ꓓꓰꓺ ꓖꓴ ꓧꓪ ꓐꓯ ꓖꓶ ꓕꓲ ꓫꓵꓽ ꓗꓪ ꓚꓳ ꓡ ꓥꓳ꓿ ꓖꓳ ꓡꓱ ꓟꓲ ꓚꓲ ꓛꓬ ꓠꓲꓹ ꓟ ꓘꓴꓽ ꓗꓪ ꓮ ꓡꓲ ꓔ ꓖꓶ ꓔ ꓪꓴ-ꓢ ꓐꓱ ꓶ ꓢꓯꓼ ꓕꓵꓼ ꓔꓯ ꓥꓪ ꓠꓲꓹ ꓗꓪ ꓫꓸ ꓥꓳ ꓐꓯ ꓢꓲ ꓠꓬꓲ ꓟꓸ ꓒ ꓟꓳ ꓕꓲ ꓐꓱ ꓟ ꓠꓽ ꓮ ꓠꓬꓲ ꓫꓸ ꓔ ꓡꓰ ꓟ ꓵ ꓠꓲꓽ ꓩꓴ ꓫꓬ ꓟ ꓪꓴꓸ ꓟ ꓠꓽ ꓠꓲ ꓪꓴ-ꓢ ꓬꓲ ꓠꓲꓹ ꓟ ꓟ ꓔꓯ ꓣꓴ ꓕꓶꓻ ꓢꓲ ꓠꓲ ꓟꓽ ꓩꓴ ꓗꓷ꓿ ꓪꓴ-ꓢ ꓔꓯ ꓥ ꓦ ꓡꓱ ꓐꓳˍ ꓥ꓿ ꓝꓲ ꓓꓴ ꓒꓳ-ꓡꓳ ꓐꓯˍ ꓟ ꓡꓰ ꓬꓲ ꓔꓯ ꓡꓯꓼ ꓙꓱ ꓦ ꓓꓴ ꓟ ꓠꓽ ꓬꓲ ꓦ ꓡꓱ ꓐꓳ ꓐꓳ ꓡꓳꓸ ꓙˍ ꓥꓳ ꓐꓯ ꓓꓴ ꓟ ꓠꓲꓹ ꓟ ꓟ ꓟꓯꓻ ꓢꓲ ꓠꓲ ꓮ ꓟꓶ ꓟꓸ ꓒ ꓬꓲ ꓟꓳꓽ ꓕꓲ ꓐꓱ ꓟ ꓔꓯ ꓥ ꓘꓶꓸ ꓓꓵꓽ ꓙꓽ ꓟ ꓖ ꓟꓶ ꓡꓰ ꓙ ꓠꓬ ꓮꓽ ꓖ ꓟꓬꓽ ꓙ ꓚꓳ ꓚꓳ ꓓꓴ ꓕꓱ ꓠꓽ ꓮꓸ ꓫꓵ ꓡꓰ ꓟꓽ ꓙꓳ꓿ ꓪꓴꓸ ꓡꓰ ꓖꓶ ꓟꓽ ꓛꓲ ꓪꓴ-ꓢ ꓟꓲꓽ ꓬꓰ ꓪ ꓠꓬ ꓥ ꓠꓲꓹ ꓗꓪ ꓫꓵˍ ꓥꓳ ꓐꓯ ꓔ ꓠꓲ ꓙꓳ ꓒꓯꓹ ꓐꓴˍ ꓬꓲ ꓠꓲꓹ ꓟ ꓘꓴꓽˍ ꓠꓽ ꓪꓴ-ꓢ ꓐꓱ ꓶ ꓙꓵꓽ ꓠꓬꓲꓸ ꓕꓲ ꓟ ꓗꓹ ꓚꓳ ꓡꓳ ꓡꓳ ꓮ ꓕꓽ ꓠꓲ ꓛꓬ ꓢꓲ ꓟꓳꓼ ꓡꓰ ꓟꓽ ꓣꓳ ꓡ ꓝꓲ ꓝꓲ ꓮꓽ ꓘꓶꓸ ꓙꓵꓽ ꓠ ꓪꓴꓸ ꓡꓰ ꓠꓬꓽ ꓝꓲ ꓦ ꓐꓷ꓿ ꓣꓳ ꓕꓲ ꓣꓳ ꓣꓳ ꓟ ꓖꓶ ꓠꓲ ꓢꓲ ꓡꓲ ꓟ ꓟꓽ ꓙꓳˍ ꓥꓳ ꓐꓯ ꓮ ꓡꓲ ꓔ ꓠꓲ ꓟꓽ ꓙꓳˍ꓿ ꓗꓹ ꓛꓲ ꓠꓲꓹ ꓟ ꓟꓽ ꓙꓳˍ ꓥꓳ ꓐꓯ ꓮ ꓡꓲ ꓔ ꓠꓲ ꓬꓰ-ꓢꓴ ꓠꓲꓹ ꓐꓯ ꓕꓽ ꓗꓹ ꓛꓲ ꓠꓲꓹ ꓟ ꓥꓪ ꓔꓯ ꓧꓪ ꓡꓯ꓾ ꓥꓪ ꓠꓲ ꓖꓶˍ ꓠꓲ ꓠꓴ ꓪꓴꓽ ꓧꓶˍ ꓥꓳ ꓐꓯ ꓖꓶ ꓥ ꓠꓲ ꓟꓯꓻ ꓶꓻ ꓟ ꓟꓯꓻ ꓙ ꓠꓲ ꓐꓱ ꓫꓵ꓿ ꓬꓲ ꓟꓸ ꓟꓲ ꓟ ꓮ ꓡꓲ ꓡ ꓐꓯ ꓕꓽ ꓠꓴ ꓠꓲꓹ ꓟ ꓙꓵꓽ ꓠꓬꓲꓸ ꓕꓲ ꓟ ꓥ ꓔꓯ ꓠꓬꓹ ꓝꓲ ꓡꓯ ꓐꓱ ꓫꓵ꓿ ꓠꓴ ꓪꓽ ꓪꓴꓸ ꓡꓰ ꓬꓰˍ ꓥꓳ ꓐꓯ ꓠꓲ ꓓ-ꓪꓴ ꓟ ꓥ ꓠꓬ ꓛꓲ ꓙꓳ ꓓꓴ ꓥꓳ꓿ ꓠꓴ ꓪꓽ ꓔꓯ ꓠꓲꓹ ꓠꓵ ꓟ ꓑꓶꓸ ꓓꓴ ꓠꓴ ꓪꓽ ꓬꓲ ꓚꓱꓹ ꓟꓽ ꓢꓷꓸ ꓥ ꓠꓬ ꓬꓲ ꓚꓱꓹ ꓫꓬꓹ ꓖꓶˍ ꓥꓳ꓾ ꓥ ꓢꓯꓼ ꓟꓬ ꓖꓶ ꓠꓽ ꓔ ꓖꓶ ꓖꓶˍ ꓥꓳ ꓐꓱ ꓫꓵ ꓬꓰ-ꓢꓴ ꓠꓽ ꓕꓱ ꓟ ꓕꓯꓽ ꓢ ꓪꓴꓽ ꓫꓵꓽ ꓒꓵꓽ ꓫꓵꓽ ꓟꓽ ꓙꓳˍ꓿ ꓕꓱ ꓟ ꓑꓶꓸ ꓓꓴ ꓬꓰ-ꓢꓴ ꓠꓲ ꓐꓱ ꓡꓯ ꓮꓽ ꓘꓶꓸ ꓒꓵꓽˍ ꓟ ꓠꓬ ꓟ-ꓡꓲ ꓠꓲ ꓢꓲꓽ ꓖꓶꓳ꓿ ꓟ-ꓕ ꓠꓴ ꓠꓲ ꓬꓰ ꓓꓴ ꓟ ꓖꓶ ꓟꓽ ꓙꓲ ꓟꓽ ꓐꓯ ꓪꓴꓸ ꓡꓰ ꓖꓶ ꓙꓲˍ ꓓꓴ ꓟ ꓕꓯꓽ ꓢꓲ ꓗꓪ ꓮꓽ ꓘꓶꓸ ꓙꓲˍ ꓓꓴ ꓟ ꓙꓳˍ ꓢꓲꓽ ꓐꓷ꓿ ꓮꓽ ꓘꓶꓸ ꓙꓲˍ ꓓꓴ ꓟ ꓢꓲ ꓗꓷ ꓕꓽ ꓠꓽ ꓠꓲ ꓟꓽ ꓣꓳ ꓔꓯꓹ ꓙꓰ ꓙꓳ꓿ ꓕꓱ ꓟ ꓪꓽ ꓣꓳ ꓐꓱ ꓶ ꓥ ꓟꓲ ꓬꓲ ꓟꓸ ꓟꓲ ꓙꓳˍ ꓥꓳ꓿ ꓣꓳ ꓖꓶ ꓮꓽ ꓘꓶꓸ ꓙꓲˍ ꓓꓴ ꓟ ꓢꓲ ꓢꓲ ꓙꓲˍ ꓓꓴ ꓟ ꓡꓰ ꓟ ꓥ ꓥ the best ꓖꓳ ꓟ ꓔꓯ ꓢꓲ ꓓꓴ ꓥ꓿ ꓕꓲ ꓧꓪꓹ ꓧꓪ ꓣꓳ ꓔꓯ ꓖꓶ ꓠꓲ ꓣꓳ ꓟꓲ ꓠꓯ ꓗꓪ ꓠꓬꓹ ꓕꓽ ꓠꓽ ꓠꓲ ꓣꓳ ꓛꓳꓽ ꓒꓯꓹ ꓔ ꓔꓲ ꓔ ꓧꓳ ꓠꓽ ꓔ꓾ ꓟꓲ ꓬꓰ-ꓢꓴ ꓛꓳꓽ ꓒꓯꓹ ꓔ ꓔꓲ ꓖꓶ ꓔ ꓧꓳ ꓠꓽ ꓔ꓿ ꓟꓲ ꓬꓰ-ꓢꓴ ꓕꓲ ꓠꓲ ꓠꓽ ꓠꓲ ꓛꓳꓽ ꓒꓯꓹ ꓕꓲ ꓠꓲ ꓟꓽ ꓦ ꓡꓱ ꓢꓴ ꓖꓶ ꓠꓬ꓾ ꓦ ꓡꓱ ꓢꓴ ꓖꓶ ꓠꓬ꓾ ꓐꓶ ꓬꓰ ꓖꓶ ꓠꓬ꓾ ꓠꓱꓸ ꓐꓯ ꓞꓳ ꓫꓵꓽ ꓖꓶ ꓠꓬ꓿ ꓖꓳ ꓡꓱ ꓟꓲ ꓣꓳ ꓠꓲꓹ ꓟ ꓘꓴꓽ ꓗꓪ ꓕꓶꓻ ꓕꓶꓻ ꓕꓲ ꓥꓳ ꓐꓯ ꓠꓽ ꓠꓲ ꓙꓲꓽ ꓫꓸ ꓟꓽ ꓛꓲ ꓐꓱ ꓫꓵꓽ꓿ ꓮ ꓟꓶ ꓮꓽ ꓐꓽ ꓟ ꓜꓲꓽ ꓢꓴ ꓐꓴ ꓖꓶ ꓠꓲ ꓣꓳ ꓤ ꓠꓱ ꓐꓴ ꓐꓱ ꓶ ꓟ ꓪꓴꓸ ꓟ ꓡꓰ ꓮꓽ ꓘꓶꓸ ꓠꓲꓹ ꓫꓵˍ ꓥꓳ ꓡꓯ꓿ ꓢꓲ ꓣꓳ ꓕꓽ ꓡꓰ ꓮꓽ ꓚꓲ ꓑꓲ ꓟ ꓡꓯ ꓐꓯ ꓓꓴ ꓟ ꓕꓱ ꓟ ꓑꓶꓸ ꓓꓴ ꓥꓳ꓿ ꓖꓳ ꓕꓯ ꓮ ꓟꓶ ꓕꓲ ꓘꓶꓻ ꓤ ꓙꓳˍ ꓓꓴ ꓟ ꓠꓽ ꓠꓲ ꓟ-ꓡꓲ ꓠꓬ ꓪꓴꓸ ꓕꓲ ꓠꓬꓲ ꓟ ꓐꓱ ꓶ ꓡꓰ ꓢꓲ ꓫꓵꓽ ꓟꓽ ꓥ ꓐꓷˍ꓿ ꓬꓲ ꓫꓵꓻ ꓟ ꓕꓲ ꓕꓳˍ ꓪꓴ-ꓢ ꓔꓯ ꓛꓳ ꓓꓴ ꓥꓳ꓾ ꓪꓴ-ꓢ ꓐꓯ ꓘꓶ ꓔꓯ ꓥꓪ ꓠ ꓠꓹ ꓓꓴ ꓥꓳ ꓐꓯ ꓢꓲ ꓠꓬꓲ ꓟꓶꓽ ꓢꓲ ꓟ ꓠꓲꓹ ꓟ ꓟ ꓠꓬ ꓮ ꓕꓯꓽ ꓟꓲ ꓙꓳ ꓫꓬꓼ ꓐꓷ꓿ ꓠꓲꓹ ꓟꓲ ꓠꓽ ꓕꓱ ꓡꓱ ꓬꓰ ꓫꓬꓹ ꓠꓯ ꓠꓬ ꓟꓽ ꓛꓲ ꓐꓯ ꓓꓴ ꓟ ꓟꓽ ꓥ꓿ ꓢꓲ ꓟꓶ ꓗꓷ ꓪꓴ-ꓢ ꓠꓲ ꓗꓷ ꓠꓲꓹ ꓟꓲ ꓟꓶ ꓞꓹ ꓟ ꓟꓽ ꓡꓯꓼ ꓗꓹ ꓐꓯ ꓚꓰꓼ ꓐꓯ ꓣꓳ ꓡꓰ ꓗꓹ ꓬꓰ ꓙꓲˍ ꓟ ꓖꓶ ꓟꓽ ꓙꓲˍ ꓟ ꓔꓯ ꓖꓶ ꓠꓲ ꓟꓶꓽ ꓦ ꓦ ꓝꓲꓸ ꓔꓯ ꓦ ꓖꓶ ꓟꓶꓽ ꓞꓹ ꓐ ꓝꓲꓸ ꓔꓯ ꓐ ꓖꓶ ꓥ ꓙꓳ꓿ ꓣꓳ ꓥ ꓟꓲ ꓪꓴ-ꓢ ꓔꓯ ꓟꓳꓸ ꓫꓸ ꓖꓶ ꓢ ꓖꓶ ꓠꓲꓹ ꓟ ꓟ ꓠꓲ ꓕꓶꓻ ꓕꓶꓻ ꓓꓵꓽ ꓙꓽ ꓢꓲ ꓬꓰ ꓡꓯ꓿ ꓮ ꓕꓳ ꓟ ꓮ ꓡꓲ ꓢꓲ ꓐ ꓡ ꓐꓯ ꓕꓽ ꓕꓱ ꓡꓱ ꓕꓲ ꓟ ꓙꓳ꓿ ꓧꓪꓸ ꓛꓲ ꓛꓲ ꓔ ꓞꓰꓹ ꓬꓰ ꓢꓲ ꓠꓲ ꓓꓵꓽ ꓙꓽ ꓞꓷꓹ ꓔ ꓓꓴ ꓟ ꓠꓽ ꓠꓲ ꓪꓴ-ꓢ ꓟꓽ ꓕꓯ ꓗꓪ ꓙꓰˍ ꓙꓳ꓿ ꓮ ꓟꓶ ꓟꓳꓻ ꓓꓻ ꓢꓯꓼ ꓪꓴ ꓓꓴ ꓥꓳ ꓐꓯ ꓡꓯ꓿ ꓠꓴ ꓦ ꓐ ꓕꓲ ꓟ ꓟ ꓔꓯ ꓕꓲ ꓠꓬ ꓕꓲ ꓠꓬ ꓐꓯ ꓛꓳꓽ ꓡꓰ ꓟꓽ ꓛꓳꓽ ꓬꓰ ꓢꓲ ꓐꓯ ꓢꓲ ꓕꓲ ꓐꓯ ꓩꓴ꓿ ꓦ ꓐ ꓠꓬꓲꓽ ꓟ ꓛꓲ ꓡꓳꓹ ꓕꓽ ꓮ ꓠꓯ ꓳ ꓠꓬꓲ ꓠꓽ ꓥ ꓥ ꓡꓰ ꓮ ꓡꓲ ꓢꓲ ꓠꓲ ꓐꓯ ꓦꓲ ꓜꓳꓽ ꓢꓯ ꓪꓴꓸ ꓡꓰ ꓮ ꓖꓶ ꓟꓶ ꓫꓴ ꓡꓰ ꓥ ꓖꓶ ꓥꓳ ꓡꓰ꓿ ꓮ ꓔꓯ ꓧꓪꓸ ꓛꓲ ꓛꓲ ꓔ ꓢꓲ ꓟꓯ ꓦ ꓐ ꓕꓲ ꓟ ꓟ ꓥ ꓕꓲ ꓠꓬꓲ ꓪꓴꓸ ꓔꓯ ꓜꓽ ꓓꓴ ꓐꓱ ꓦꓲ ꓥꓪ ꓒꓵꓽ ꓟ ꓔꓯ ꓥ ꓕꓲ ꓡꓯꓼ ꓐ ꓡ ꓦ ꓐ ꓕꓲ ꓟ ꓟ ꓥꓳ ꓡꓰ꓿ ꓮ ꓠꓽ ꓣꓳ ꓐ ꓡ ꓙꓰ ꓟ ꓔꓯ ꓢꓲ ꓧꓪꓸ ꓛꓲ ꓛꓲ ꓬꓰ ꓢꓲ ꓐꓯ ꓢꓲ ꓢꓰꓽ ꓟ ꓕꓳ ꓬꓲ ꓔꓯ ꓠꓬꓲ ꓠꓹ ꓪꓴ ꓫꓬ ꓠꓯ ꓥ ꓪꓯ꓿ ꓮ ꓡꓲ ꓐꓯ ꓟ ꓐꓯ ꓖꓶ ꓬꓰ ꓢꓲ ꓥ ꓟꓳ ꓓꓳ ꓢ ꓕꓲ ꓟ ꓙꓳ ꓕꓽ ꓓꓳ ꓐꓱ ꓫꓵ ꓕꓽ ꓳ ꓦꓳ ꓦ ꓐ ꓠꓬꓲ ꓟ ꓔꓽ ꓟ ꓓꓳ ꓟ ꓟꓳ ꓓꓳ ꓢ ꓟ ꓠꓽ ꓜꓲ ꓡꓲ ꓜꓲ ꓡꓲ ꓔ ꓐꓯ ꓢꓲ ꓦꓲ ꓟ ꓟ ꓛꓲ ꓛꓲ ꓪꓴ ꓔꓳ ꓟ ꓥꓳ ꓡꓰ꓿ ꓗꓴ ꓑꓳ ꓕꓲ ꓒꓳꓹ ꓗꓪ ꓪꓴ-ꓢ ꓬꓲ ꓦ ꓟ ꓙꓳ ꓕꓽ ꓠꓽ ꓠꓲ ꓞꓳ ꓤ ꓐꓰ ꓙ ꓡꓯꓽ ꓘꓳ ꓗꓴ ꓔ ꓟ ꓪꓴ-ꓢ ꓦ ꓣꓳ ꓠꓯꓸꓼ ꓗꓪ ꓕꓶꓻ ꓕꓶꓻ ꓟꓽ ꓙꓳ ꓥꓳ ꓐꓯ ꓢꓴ ꓔ ꓕꓲ ꓙ ꓡꓯꓽ ꓘꓳ ꓟ ꓗꓪ ꓢꓯꓼ ꓐ ꓥ꓿ ꓠꓴ ꓛꓳ ꓕꓲ ꓛꓳ ꓔꓯ ꓠꓲꓹ ꓠꓵ ꓐꓯ ꓓꓴ ꓟ ꓬꓲ ꓟꓽ ꓠ ꓐꓱ ꓫꓵ ꓚꓲ ꓛꓬ ꓢꓯꓼ ꓗꓪ ꓚꓳ ꓠꓬꓲ ꓬꓲ ꓟꓽ ꓠ꓿ ꓠꓲꓹ ꓟꓲ ꓠꓽ ꓠꓲꓹ ꓠꓵ ꓥꓳ ꓐꓯ ꓖꓶ ꓦ ꓕꓲ ꓠꓽ ꓠꓬꓲ ꓠꓽ ꓛꓲ ꓡꓳ ꓔ ꓘꓶ ꓠꓲꓹ ꓜꓳ ꓡꓯꓽ ꓘꓳ ꓫꓵ ꓖꓶ ꓓꓳ ꓡ ꓗꓪ ꓠꓲꓹ ꓟ ꓠꓯꓸꓼ ꓕꓲ ꓒꓳꓹ ꓗꓪ ꓠꓽ ꓠꓲ ꓠꓲꓹ ꓘꓪ ꓫꓸ ꓟ ꓐꓰ ꓢꓲ ꓡꓲ ꓟ ꓙꓳ ꓡ ꓪꓴ-ꓢ ꓔꓬ ꓥꓳ ꓐꓯ ꓠꓬ ꓠꓲꓹ ꓟꓲ ꓣꓳ ꓠꓲ ꓠꓲꓹ ꓟ ꓘꓴ ꓗꓪ ꓢꓲ ꓡꓲ ꓟ ꓟꓽ ꓙꓳ ꓐꓯ ꓥꓳ ꓐꓯ ꓠꓽ ꓠꓲ ꓛꓳ ꓒꓯꓹ ꓐꓴ ꓮꓸ ꓫꓵ ꓑꓶꓸ ꓓꓴ ꓥ ꓐꓯ ꓓꓴ ꓟ ꓮ ꓔꓲ ꓟꓲ ꓧꓪ ꓠꓬꓲ ꓡꓯ꓿ ꓔꓴ ꓗꓪ ꓟ-ꓕ ꓐꓰ ꓟ-ꓡꓲ ꓟꓸ ꓟꓲ ꓕꓱ ꓟ ꓠꓽ ꓠꓲ ꓣꓳ ꓔꓯ ꓧꓪꓸ ꓛꓲ ꓝꓲ ꓓꓴ ꓮꓽ ꓘꓶꓸ ꓙꓵꓹ ꓫꓵ ꓕꓲ ꓟ ꓔꓲ ꓙꓳ ꓥ꓿ ꓧꓪꓸ ꓛꓲ ꓠꓽ ꓔꓳꓸ ꓫꓵ ꓕꓲ ꓟ ꓤ ꓙꓳ ꓓꓴ ꓟ ꓠꓽ ꓠꓲ ꓛꓳ ꓒꓯꓹ ꓐꓴ ꓔꓶ ꓙꓱꓼ ꓟ ꓖꓶ ꓙꓳ ꓟꓲꓽ ꓟ ꓗꓹ ꓘꓶꓸ ꓓꓻ ꓐꓯ ꓕꓲ ꓖꓼ ꓟ ꓠꓲ ꓛꓲ ꓪꓰ ꓐꓯˍ ꓟ ꓟꓽ ꓥ ꓢꓰꓽ ꓐꓱ ꓫꓵ꓿ ꓢꓯꓼ ꓟꓬ ꓐꓯˍ ꓟ ꓖꓳ ꓟ ꓟꓽ ꓥ꓿ ꓳꓸ ꓟ ꓥ ꓚꓰꓼ ꓥꓳ ꓐꓯ ꓞꓳ ꓐꓳ ꓕꓯ ꓡꓰ ꓔ ꓠꓲ ꓠꓲꓹ ꓟ ꓫꓸ ꓫꓬ꓿ ꓠꓲ ꓪꓽ ꓤ ꓠꓲ ꓓꓳ ꓠꓲ ꓟꓳꓻ ꓓꓳ ꓟ ꓖꓶ ꓠꓬꓲꓽ ꓢ ꓗꓸ ꓕꓲ ꓟ ꓟ ꓡꓰ ꓦꓲ ꓢ ꓢꓶꓽ ꓛꓲ ꓒꓵꓽ ꓫꓵꓽ ꓫꓵꓸ ꓗꓹ ꓠꓬꓹ ꓪ꓿ ꓳ ꓡꓱ ꓖꓶ ꓣꓳꓽ ꓡꓰ ꓙꓳ ꓐꓯ ꓢꓰ ꓗꓪ ꓖꓰ ꓕꓽ ꓟꓳꓻ ꓓꓳ ꓟ ꓠꓽ ꓟꓽ ꓑꓶꓸ ꓔ ꓢꓴ ꓠꓲ ꓘꓴꓽ ꓡꓰ ꓟꓽ ꓢꓷ꓿ ꓢ ꓘꓪ ꓬꓲꓼ ꓔ ꓖꓶ ꓠꓲ ꓚꓳ ꓡꓳ ꓡꓳ ꓟꓯꓼ ꓬꓲ ꓚꓲ ꓛꓬ ꓟꓯꓼ ꓟ ꓧꓪ ꓢꓲ ꓡꓳꓸ ꓝꓲ ꓟꓽ ꓥ ꓐꓯ ꓡꓰ ꓟ ꓘꓴꓽ ꓓꓵ ꓡ ꓬꓲ ꓟꓽ ꓢꓷ꓿ ꓕꓲ ꓖ ꓖ ꓖꓬ ꓖꓶ ꓬꓲ ꓙꓳ ꓙꓳ ꓖꓰ ꓟꓽ ꓑꓶꓸ ꓥꓳ ꓡꓰ꓿ ꓞꓳ ꓫꓸ ꓤ ꓠꓬꓹ ꓢꓴ ꓕꓱ ꓠꓽ ꓟꓳꓻ ꓓꓳ ꓢꓯꓹ ꓐꓰ ꓛꓲ ꓤ ꓕꓲ ꓟ ꓡꓰ ꓫꓵꓸ ꓚꓳ ꓗꓹ ꓮ ꓗꓪ ꓠꓽ ꓡꓰ ꓠꓽ ꓖꓴ ꓡꓰ ꓟꓽ ꓠꓵ ꓡ ꓔ ꓓꓴ ꓟ ꓫꓵꓸ ꓚꓳ ꓪ ꓕꓲ ꓳ ꓟ ꓕꓲ ꓢ ꓠꓲꓹ ꓟ ꓢ ꓪꓴ ꓫꓵꓽ ꓟꓽ ꓙꓳ ꓡꓯ ꓟꓲ ꓓꓯ ꓕꓲ ꓟ ꓗꓪ ꓥꓳ ꓡꓰ꓿ ꓦꓲ ꓟ ꓖꓶ ꓟꓽ ꓢꓳ ꓢꓳ ꓙꓳ ꓖꓰ ꓦꓯꓸ ꓟꓶ ꓘꓶꓽ ꓡ ꓐꓯ ꓕꓲ ꓫꓵꓹ ꓟꓽ ꓒꓲꓼ ꓬꓰ ꓙꓲ ꓓꓰ ꓙꓳ ꓐꓯ ꓠꓲꓹ ꓫꓵ ꓓꓴ ꓟ ꓠꓲꓹ ꓟ ꓪꓴꓸ ꓕꓲ ꓟ ꓟ ꓠꓽ ꓠꓲ ꓢꓲ ꓒꓽ ꓠꓯꓸꓼ ꓗꓪ ꓒ ꓐꓲ ꓖꓶ ꓠꓲ ꓙꓳ꓿ ꓮ ꓡꓲ ꓔ ꓡꓰ ꓠꓴ ꓙꓬ ꓫꓸ ꓟꓽ ꓛꓵ ꓠꓽ ꓟꓶ ꓦ ꓜꓯꓼ ꓡ ꓖꓶ ꓠꓴ ꓕꓽ ꓙꓬ ꓫꓸ ꓟꓶ ꓞꓹ ꓐ ꓖꓶ ꓠꓴ ꓞꓲ ꓓꓴ ꓟꓽ ꓥ꓿ ꓪꓴ-ꓢ ꓠꓲ ꓖꓶ ꓙꓳ꓿ ꓣꓳ ꓙ ꓓꓴ ꓟ ꓥ ꓠꓽ ꓠꓲ ꓓꓻ ꓒ ꓥꓳ꓾ ꓬꓲ ꓠꓽ ꓠꓲ ꓓꓻ ꓒ ꓟꓽ ꓥ ꓐꓯ ꓠꓴ ꓟ ꓣꓳ ꓕꓲ ꓣꓳ ꓡꓰ ꓕꓲ ꓣꓳ ꓢꓴ ꓔꓯ ꓕꓲ ꓡꓰ ꓬꓲ ꓙ ꓗꓸ ꓕꓲ ꓟ ꓠꓲ ꓙ ꓪ ꓡꓰ ꓔꓯ ꓓꓴ ꓕꓲ ꓟ ꓠꓲ ꓔꓯ ꓪ ꓡꓰ ꓪꓴꓸ ꓡꓰ ꓬꓰ ꓙꓳ ꓞꓳ ꓤ ꓫꓱ ꓠꓽ ꓠꓲ ꓮ ꓕꓽ ꓣꓳ ꓬꓲ ꓙ ꓓꓴ ꓟ ꓬꓲ ꓔꓯ ꓓꓴ ꓟ ꓠꓲ ꓢꓲ ꓒꓽ ꓬꓰ-ꓢꓴ ꓕꓲ ꓟꓽ ꓥ ꓥꓳ ꓐꓯ ꓥꓳ ꓐꓯ ꓠꓲ ꓛꓳ ꓒꓯꓹ ꓐꓴ ꓦ ꓕꓲ ꓒꓳꓹ ꓗꓪ ꓠꓽ ꓠꓲ ꓮ ꓡꓲ ꓡꓰ ꓛꓲ ꓕꓳ ꓕꓳ ꓬꓲ ꓟꓽ ꓠ ꓧꓪ ꓗꓳ ꓓꓵ ꓗꓪ ꓓꓰ ꓔꓲ ꓪꓴꓸ ꓡꓰ ꓠꓬꓹ ꓪ ꓥꓳ ꓕꓱ ꓡꓱ ꓐꓯ ꓫꓵ꓿ ꓮꓽ ꓘꓶꓸ ꓙꓬ ꓫꓸ ꓓꓴ ꓟ ꓠꓽ ꓠꓲ ꓣꓳ ꓠꓬ ꓞꓳ ꓤ ꓥ ꓟ ꓑꓶꓸ ꓓꓴ ꓤ ꓠꓲ ꓕꓲ ꓠꓶꓸ ꓮ ꓕꓲ ꓣꓳ ꓟ ꓖꓶ ꓠꓲ ꓮ ꓟ ꓐꓷ-ꓓꓰ ꓕꓲ ꓟ ꓙꓳ ꓪ꓿ ꓙꓳ ꓕꓽ ꓠꓲ ꓐꓷ-ꓓꓰ ꓕꓲ ꓣꓳ ꓟ ꓔꓯ ꓢ ꓘꓪ ꓙꓳ ꓢꓴ ꓟ ꓔꓯ ꓡꓯꓼ ꓫꓴ ꓕꓲ ꓟ ꓖꓶ꓿ ꓬꓲ ꓛꓳꓽ ꓒꓯꓹ ꓕ ꓠꓬꓲ ꓢ ꓪꓽ ꓟ ꓠꓲ ꓥ ꓡꓲ ꓐꓱ ꓬꓲ ꓔꓯ ꓠꓽ ꓖꓶ ꓢꓲ ꓥ ꓔꓯ ꓡꓲ ꓟꓽ ꓖꓶ ꓡ ꓡꓲ ꓐꓱ ꓫꓵ꓿ ꓗꓷ ꓠꓴ ꓐꓷ-ꓓꓰ ꓟꓽ ꓟꓽ ꓥ ꓢꓲ ꓡꓲ ꓐꓱ ꓠ ꓠꓹ ꓟꓽ ꓗꓴꓸ ꓔ ꓥ ꓖꓶ ꓕꓲ ꓟ ꓠꓬꓲ ꓐꓯ ꓢꓲ ꓠꓲ ꓪꓽ ꓤ ꓪ ꓥꓳ ꓡ ꓪ꓿ ꓤ ꓠꓱ ꓫꓱ ꓥꓳ ꓡꓰ ꓟꓽ ꓥ꓿ ꓞꓳ ꓤ ꓫꓱ ꓞꓳ ꓤ ꓬꓲ ꓫꓱ ꓬꓲ ꓠꓽ ꓕꓱ ꓡꓱ ꓙꓳ ꓥ ꓖꓶ ꓙꓳ ꓠꓲꓹ ꓫꓵ ꓐꓯ ꓓꓴ ꓟ ꓠꓲ ꓞꓳ ꓤ ꓫꓱ ꓔꓲ ꓥꓳ꓿ ꓖꓳ ꓡꓱ ꓟꓲ ꓬꓲ ꓟꓳꓻ ꓔꓯ ꓮꓽ ꓚꓲ ꓐꓲ ꓛꓳ ꓢꓲ ꓠꓲ ꓢꓯꓼ ꓕꓵꓼ ꓕꓯ ꓠꓲ ꓟꓳ ꓣꓳ ꓡꓯꓼ ꓫꓵ ꓡꓯꓼ ꓫꓵ ꓕꓱ ꓡꓰ ꓪꓴꓽ ꓡ ꓟꓴ ꓡ ꓓꓴ ꓚꓱꓹ ꓗꓪ ꓠꓽ ꓠꓲ ꓙꓵꓻ ꓫꓵꓽ ꓬꓲ ꓚꓱꓹ ꓔꓬ ꓠꓯ ꓪꓴꓸ ꓡꓰ ꓗꓷ ꓪꓴꓸ ꓟ ꓠꓲ ꓧꓪ ꓬꓲ ꓢꓲ ꓠꓲ ꓪꓴ-ꓢ ꓔꓯ ꓗꓷ ꓟꓽ ꓚꓬꓼ ꓗꓪ ꓛꓲ ꓗꓷ ꓡꓰ ꓕꓽ ꓠꓲ ꓪꓴꓸ ꓟ ꓠꓬ ꓝꓴꓲ ꓛꓱꓼ ꓡ ꓐꓷ ꓐꓯ ꓓꓴ ꓟ ꓢꓴ ꓠꓲ ꓥ ꓔꓯ ꓮ ꓡꓲ ꓟꓳꓻ ꓬꓲ ꓟꓽ ꓢꓷꓸ ꓠꓲ ꓥ ꓐꓯ ꓞꓲꓽ ꓟ ꓠꓬ ꓫꓸ ꓔ ꓖꓶ ꓙꓵꓻ ꓫꓵꓽ ꓕꓲ ꓘꓱꓻ ꓡꓰ ꓖꓪꓽ ꓢꓲ ꓠꓲ ꓠꓽ ꓦꓬꓼ ꓠꓬꓲ ꓗꓪ ꓠꓽ ꓪꓴꓸ ꓡꓰ ꓙꓬ ꓥꓳ꓿ ꓦꓲ ꓘꓴꓽ ꓗꓷ ꓔꓴ ꓗꓪ ꓐꓯ ꓬꓲ ꓠꓬ ꓐꓰ ꓠꓬꓲ ꓖꓳ ꓪ ꓟ ꓒꓴ ꓠꓽ ꓝꓲ ꓟ ꓗꓷ ꓦꓱ ꓬꓰ ꓪ ꓟꓳꓻ ꓜꓽ ꓟ ꓡꓰ ꓕꓱ ꓡꓱ ꓔꓯ ꓢꓯꓼ ꓐꓯ ꓟꓽ ꓑꓶꓸ ꓔꓴ ꓗꓪ ꓦꓱ ꓓꓳ ꓫꓬ ꓥꓳ ꓡꓰ꓿ ꓖꓳ ꓡꓱ ꓢꓴ ꓚ ꓙꓬ ꓕꓳ ꓡꓰ ꓟꓲ ꓬꓰ ꓥꓪ ꓮꓸ ꓫꓵ ꓑꓶꓸ ꓓꓴ ꓣꓳ ꓕꓱ ꓡꓱ ꓔꓯ ꓡꓯꓽ ꓘꓳ ꓫꓵꓽ ꓠꓲꓹ ꓟ ꓙꓳ ꓟ ꓑꓶꓸ ꓓꓴ ꓥꓳ꓿ ꓔꓯ ꓡꓯꓽ ꓘꓳ ꓟ ꓠꓲꓹ ꓟ ꓟꓽ ꓙꓲ ꓕꓲ ꓑ ꓥꓪ ꓐꓯ ꓟꓽ ꓐꓯ ꓟꓽ ꓐꓯ ꓢꓲ ꓟ ꓞꓳ ꓤ ꓥꓳ ꓫꓬ ꓠꓲ ꓟꓴꓽ ꓗꓪ ꓟꓽ ꓛꓲ ꓕ ꓑꓳ ꓠꓽ ꓙꓳ ꓥꓳ ꓕꓲ ꓟ ꓟ꓿ ꓪꓴꓸ ꓡꓰ ꓥ ꓟꓲ ꓬꓲ ꓓꓵ ꓬꓲ ꓫꓵꓸ ꓒ ꓫꓵꓸ ꓔ ꓓꓴ ꓠꓬꓹ ꓖꓴ ꓟ ꓗꓪ ꓮ ꓡꓲ ꓟ ꓠꓬꓹ ꓝꓲ ꓐꓯ ꓐꓱ ꓫꓵ ꓳꓸ ꓟ ꓔꓯ ꓐꓯ ꓠꓬꓲ ꓪꓴꓸ ꓫꓵ ꓮ ꓔꓲꓸ ꓤ ꓖꓶ ꓔꓯ ꓮ ꓧꓳ ꓓꓴ ꓟꓽ ꓙꓳ ꓥꓳ ꓐꓯ꓿ ꓠꓴ ꓮ ꓪꓯꓼ ꓦꓵ ꓡꓰ ꓮ ꓪꓯꓼ ꓟ ꓐꓱ ꓟꓽ ꓗꓴꓸ꓾ ꓮ ꓖ ꓦꓵ ꓡꓰ ꓮ ꓖ ꓦꓲ ꓫꓬꓹ ꓟꓽ ꓗꓴꓸ꓿ ꓮ ꓑ ꓮ ꓒꓲꓽ ꓪ ꓮ ꓠꓬ ꓜꓶꓻ ꓗꓳꓸ ꓡ ꓡꓰ ꓪꓴꓸ ꓡꓯꓼ ꓠꓬ ꓣꓳ ꓪꓴꓸ ꓡꓯꓼ ꓠꓬ ꓥꓳ ꓡꓯ ꓟꓽ ꓥ꓿ ꓢꓴ ꓡꓰ ꓕꓱ ꓡꓱ ꓬꓰ ꓐꓴ ꓫꓬꓼ ꓠꓲ ꓣꓳ ꓖ ꓔꓲ ꓢꓳ ꓡꓯ꓾ ꓢꓴ ꓡꓰ ꓛꓰꓼ ꓠꓬ ꓞꓲꓽ ꓐꓯ ꓡꓯ ꓣꓳ ꓖ ꓞꓲꓽ ꓡꓯ ꓐꓯ ꓓꓴ ꓕꓲ ꓫꓵꓽ ꓟ ꓠꓯ ꓤ ꓠꓱ ꓖꓶ ꓬꓲ ꓠꓽ ꓕꓱ ꓡꓱ ꓬꓰ ꓐꓴ ꓕꓽ ꓟꓸ ꓒ ꓟ ꓠꓲ ꓙꓲ ꓐꓯ ꓐꓯ ꓪꓴꓸ ꓐꓯ ꓥ ꓖꓶ ꓙꓲ ꓠꓽ ꓔꓲ ꓬꓲ ꓢꓯꓼ ꓐꓯ ꓓꓴ ꓟ ꓔꓯ ꓡꓯꓽ ꓧꓪ ꓟ ꓗꓪ ꓚꓬꓴ ꓧꓪ ꓛꓲ ꓓꓴ ꓠꓬ ꓙꓳ ꓡꓳ꓿ ꓳ ꓡꓱ ꓖꓶ ꓟꓲ ꓔꓯ ꓡꓯꓽ ꓧꓪ ꓓꓴ ꓟ ꓬꓲ ꓠꓲꓹ ꓟ ꓟ ꓬꓲ ꓫꓵꓸ ꓖꓴ ꓟ ꓠꓽ ꓠꓲ ꓢꓲ ꓒꓽ ꓬꓰ-ꓢꓴ ꓔꓯ ꓠꓬꓹ ꓝꓲ ꓡꓯ ꓐꓱ ꓫꓵ꓿ ꓳ ꓘꓰ꓾ ꓔꓯ ꓡꓯꓽ ꓧꓪ ꓓꓴ ꓟ ꓟꓽ ꓙꓲ ꓙꓳ ꓐꓯ ꓓꓴ ꓟ ꓟꓽ ꓥ ꓢꓲ꓿ ꓳ ꓡꓱ ꓖꓶ ꓣꓳ ꓔꓯ ꓓꓴ ꓟ ꓬꓲ ꓙꓶ ꓟ ꓠꓲ ꓪꓴ-ꓢ ꓔꓯ ꓢꓲ ꓔꓯ ꓡꓯ ꓐꓱ ꓫꓵ꓿ ꓞꓳ ꓤ ꓛꓳ ꓞꓳ ꓤ ꓢꓲ ꓕꓽ ꓔꓯ ꓧꓳ ꓡꓯ ꓐꓱ ꓫꓵ꓿ ꓥ ꓪꓯ꓿ ꓳ ꓘꓰ꓿ ꓖꓳ ꓡꓱ ꓠꓬꓲ ꓪꓴ-ꓢ ꓣꓳ ꓔꓯ ꓮ ꓡꓲ ꓟꓳꓻ ꓠꓲꓹ ꓟꓲ ꓕꓲ ꓕꓲ ꓑꓹ ꓕꓲ ꓑꓹ ꓤ ꓓꓵꓽ ꓙ ꓠꓬꓲ ꓢꓲ ꓕꓲ ꓣꓳ ꓡꓰ ꓕꓲ ꓣꓳ ꓪꓴ-ꓢ ꓠꓲ ꓠꓽ ꓥ ꓖꓶ ꓢꓴ ꓞꓳ ꓐꓳ ꓤ ꓖꓴ ꓡꓯꓸ ꓒ ꓟ ꓡꓰ ꓪꓴ-ꓢ ꓟꓵꓽ ꓕꓯ ꓗꓪ ꓕꓲ ꓑꓹ ꓥ ꓖꓰ ꓠꓸ ꓚꓰꓼ ꓐꓯ ꓠꓽ ꓠꓲ ꓬꓰ-ꓢꓴ ꓠꓬ ꓡꓰ ꓐꓯ ꓡ ꓠꓽ ꓔ꓿ ꓕꓲ ꓣꓳ ꓔꓯ ꓕꓲ ꓫꓵꓽ ꓕꓲ ꓣꓳ ꓔꓯ ꓕꓲ ꓫꓵꓽ ꓠꓽ ꓪꓴꓸ ꓐꓯ ꓠꓴ ꓕꓱ ꓡꓱ ꓬꓰ ꓟꓽ ꓐꓯ ꓠꓲ ꓐꓯ ꓓꓴ ꓠꓽ ꓙꓳ ꓐꓷˍ ꓟ꓿ ꓪꓴꓸ ꓡꓰ ꓖꓶ ꓬꓲ ꓧꓶꓹ ꓚ ꓕꓲ ꓟ ꓙꓳ ꓢꓲ ꓬꓲ ꓧꓶꓹ ꓚ ꓟ ꓠꓯ ꓮꓸ ꓫꓵ ꓥ ꓐꓯ ꓕꓽ ꓬꓴ-ꓠꓲ ꓟꓸ ꓘꓴ ꓗꓪ ꓬꓲ ꓠꓬꓹ ꓖꓴ ꓕꓱ ꓕꓲ ꓟ ꓟ ꓮ ꓡꓲ ꓟ ꓔꓯ ꓖꓴ ꓦ꓿ ꓬꓰ-ꓢꓴ ꓔꓯ ꓕꓲ ꓟꓽ ꓖꓴ ꓦ ꓐꓯ ꓥꓳ ꓐꓯ ꓠꓽ ꓠꓲ ꓬꓳ ꓠꓽ ꓠꓲ ꓩꓴ ꓤ ꓔꓯ ꓪꓴꓸ ꓓꓵ ꓕꓱꓼ ꓢꓴ ꓕꓲ ꓡꓲ ꓥꓳ ꓐꓰ ꓪꓴ-ꓢ ꓕꓳ ꓶ ꓗꓪ ꓐꓯˍ꓿ ꓕꓲ ꓠꓬꓲ ꓙꓳˍ ꓕꓯ ꓬꓰ-ꓢꓴ ꓮꓽ ꓘꓶꓸ ꓠꓲꓹ ꓟ ꓦꓶ ꓢꓲ ꓠꓲ ꓢꓲꓽ ꓫꓬ ꓦꓲ ꓓꓽ ꓟ ꓗꓪ ꓖꓰ ꓢꓲ ꓬꓲ ꓙꓱꓼ ꓓꓴ ꓟ ꓙꓱꓼ ꓣꓳ ꓡꓲ ꓢꓴ ꓥꓪ ꓠꓽ ꓪꓴꓸ ꓫꓬꓼ ꓘꓶꓸ ꓟꓽ ꓙꓱ ꓥ ꓧꓶꓸ ꓐꓯ ꓧꓪ ꓒꓴ ꓥꓳ ꓗꓪ꓿ ꓳ ꓡꓰ ꓕꓱ ꓟ ꓒ ꓢ-ꓟꓴ ꓬꓲ ꓡꓰ ꓶꓻ ꓛꓲ ꓗꓪ ꓫꓵꓽ ꓮ ꓡ ꓠꓬꓲ ꓐꓳ ꓢ ꓐꓳ ꓔ ꓗꓪ ꓠꓯ ꓮ ꓐꓶ ꓪ ꓤ ꓪꓴꓸ ꓡꓰ ꓶ ꓦ ꓢꓲ ꓚꓪ ꓬꓲ ꓑꓶꓸ ꓓꓴ ꓠꓲ ꓒꓲ ꓒꓲꓸ ꓐꓯ ꓠꓬꓲ ꓡꓰ ꓳ ꓟ ꓠꓲ ꓕꓱ ꓡꓱ ꓕꓲ ꓕꓶꓻ ꓒꓬꓸ ꓐꓯ ꓕꓱ ꓡꓱ ꓩꓴ ꓩꓴ ꓡ ꓕꓽ ꓳ ꓟ ꓙꓲꓽ ꓗꓳꓸ ꓢꓴ ꓠꓯ ꓡꓰ ꓟꓳ ꓢꓴ ꓤ ꓟ ꓔꓯ ꓕꓲ ꓕꓶꓻ ꓓꓱꓽ ꓕꓽ ꓪꓴꓸ ꓡꓰ ꓡꓱꓻ ꓗꓪ ꓛꓲ ꓪꓴꓸ ꓡꓰ ꓠꓻ ꓣꓱꓽ ꓠꓻ ꓣꓱꓽ ꓫꓵ꓿ ꓳ ꓟ ꓕꓲ ꓟ ꓔꓯꓹ ꓔ ꓢꓲ ꓠꓬꓲ ꓠꓴ ꓪꓽ ꓕꓲ ꓜꓴꓻ ꓟ ꓥꓪ ꓐꓹ ꓐ ꓦꓲ ꓟ ꓔꓯ ꓠꓽ ꓠꓲ ꓜꓶꓻ ꓒ ꓬꓲ ꓘꓶꓻ ꓕꓲ ꓟ ꓢꓲ ꓕꓱ ꓡꓱ ꓬꓰ ꓗꓷ ꓐꓷ ꓡꓰ ꓐꓯ ꓢꓲ ꓠꓲ ꓬꓰ-ꓢꓴ ꓮꓽ ꓘꓶꓸ ꓠꓲꓹ ꓟ ꓦꓶ ꓡ ꓢ ꓡ ꓪ ꓔꓶ ꓑꓰꓹ ꓥ ꓠꓲ ꓒꓴ ꓑ ꓢꓴ ꓗꓪ ꓫꓵꓽ ꓓꓴ ꓑ ꓠꓴ ꓶꓻ ꓡꓯꓼ ꓬꓰ ꓚꓱꓹ ꓟ ꓮ ꓔ ꓠꓲ ꓢꓲꓽ ꓫꓬ ꓦꓲ ꓗꓪ ꓓꓵꓽ ꓡ ꓝꓲ ꓥ꓿ ꓬꓰ-ꓢꓴ ꓠꓲꓹ ꓟ ꓦꓶ ꓓꓴ ꓟ ꓮ ꓡꓲ ꓕꓲ ꓟ ꓟ ꓔꓯ ꓦꓶ ꓶꓻ ꓡꓯꓼ ꓬꓰ ꓟꓽ ꓓ ꓐꓯ ꓟꓽ ꓐꓯ꓾ ꓒꓴ ꓑ ꓟꓽ ꓓ ꓐꓯ ꓟꓽ ꓐꓯ꓿ ꓳ ꓡꓱ ꓥ ꓟꓲ ꓮꓸ ꓫꓵ ꓖꓶ ꓬꓲ ꓔꓶꓸ ꓐꓰ ꓬꓲ ꓙꓵꓹ ꓐꓰ ꓬꓲ ꓙꓳ ꓖꓴ ꓗꓪ ꓠꓬꓹ ꓗꓴ ꓠꓽ ꓔ꓿ ꓪꓴ-ꓢ ꓦꓲ ꓘꓴꓻ ꓓꓵꓽ ꓡ ꓕꓯ ꓠꓽ ꓠꓲ ꓪꓴ-ꓢ ꓬꓲ ꓛꓲ ꓟ ꓮꓸ ꓫꓵ ꓗꓷ ꓪ ꓦꓲ ꓠꓲ ꓙꓲˍ ꓟ ꓒꓴ ꓤ ꓫꓵ ꓤ ꓔꓯ ꓦꓲ ꓠꓲ ꓙꓲˍ ꓟ ꓳ ꓟꓽ ꓢꓲ ꓪꓴ-ꓢ ꓠꓬꓹ ꓠꓽ ꓔ ꓓꓴ ꓟ ꓠꓬꓹ ꓖꓴ ꓟ ꓗꓪ ꓠꓬꓹ ꓬꓲ ꓢꓲ ꓠꓲ ꓪꓽ ꓘꓴ ꓦꓬꓼ ꓖꓰ ꓡꓰ ꓟꓽ ꓥ ꓠꓲ ꓟꓲ ꓠꓯ ꓚꓱꓹ ꓟ ꓢꓲ ꓪꓴꓸ ꓡꓰ ꓓꓵꓽ ꓡ ꓝꓲ ꓐꓷ꓿ ꓬꓰ-ꓢꓴ ꓠꓲꓹ ꓟ ꓦꓶ ꓐꓯ ꓓꓴ ꓟ ꓠꓴ ꓪꓽ ꓮ ꓠꓬꓲ ꓧꓪꓹ ꓵ ꓟꓶ ꓢꓲꓽ ꓫꓬ ꓕꓳ ꓶ ꓗꓪ ꓥ ꓵ ꓟꓶ ꓓꓴ ꓟ ꓪꓴꓸ ꓕꓲ ꓖ ꓟ ꓢꓲ ꓬꓲ ꓠꓲꓹ ꓟ ꓘꓶꓸ ꓦꓶ ꓐꓯ ꓫꓵ ꓕꓲ ꓧꓪꓹ ꓖꓰ ꓢꓲ ꓠꓲ ꓢ ꓡ ꓟ ꓥ ꓠꓽ ꓥ ꓗꓪ ꓛꓲ ꓟꓷꓽ ꓠꓷꓹ ꓞꓳ ꓗ ꓫꓵꓸ ꓔꓳ ꓫꓵꓽ ꓠꓬ ꓟꓬ ꓙꓳ꓿ ꓪꓴꓸ ꓕꓲ ꓗꓷ ꓖꓰ ꓢꓲ ꓠꓲ ꓢ ꓡ ꓟ ꓥ ꓠꓽ ꓥ ꓗꓪ ꓛꓲ ꓠꓽ ꓪꓴꓸ ꓕꓲ ꓧꓪꓹ ꓟ ꓓꓰ ꓠꓲꓹ ꓟꓲ ꓣꓳ ꓠꓲꓹ ꓟ ꓘꓴꓽ ꓗꓪ ꓖꓶ ꓥ ꓩꓴ ꓠꓽ ꓔꓳ ꓫꓵꓽ ꓙꓳ ꓟꓽ ꓙꓳ꓿ ꓪꓴ-ꓢ ꓔꓯ ꓣꓳ ꓖꓶ ꓓꓰꓽ ꓗꓴ ꓠꓽ ꓔ ꓢꓷꓸ ꓔ ꓖꓶ ꓮ ꓬꓲ ꓥ ꓠꓽ ꓥ ꓪꓴ ꓫꓵꓽ ꓐꓯ ꓢꓲ ꓙ ꓖꓴ ꓡꓯꓸ ꓒ ꓟ ꓡꓰ ꓪꓴꓸ ꓓꓵ ꓟ ꓘꓴ ꓘꓪ ꓠꓲꓹ ꓟ ꓫꓸ ꓢꓲ ꓠꓲ ꓖꓰ ꓬꓰ ꓓꓴ ꓕꓲ ꓫꓵꓽ ꓟ ꓔꓶ ꓔꓲ ꓔꓶ ꓕꓽ ꓗꓹ ꓬꓲ ꓝꓲ ꓡꓯ ꓛꓳ ꓒꓯꓹ ꓐꓴ꓿ ꓪꓴꓸ ꓡꓰ ꓬꓰ ꓕꓽ ꓠꓽ ꓬꓰ-ꓢꓴ ꓖꓶ ꓠꓬꓲ ꓐꓰ ꓕꓲ ꓧꓪꓹ ꓔꓲ ꓓꓳ ꓠ ꓗꓹ ꓬꓰ ꓟ ꓣꓳ ꓔꓯ ꓠꓲꓹ ꓠꓵ ꓟ ꓑꓶꓸ ꓓꓴ ꓣꓳ ꓔꓯ ꓠꓽ ꓒꓵꓽ ꓡꓲ ꓪꓴ ꓔ ꓟꓽ ꓥ꓾ ꓬꓰ-ꓢꓴ ꓫꓵꓽ ꓡꓲ ꓪꓴ ꓔꓳꓸ ꓫꓵꓽ ꓞꓳ ꓤ ꓥ ꓚꓴ ꓒꓯꓹ ꓖꓴ꓿ ꓠꓲꓹ ꓟꓲ ꓣꓳ ꓔꓴ ꓗꓪ ꓠꓬꓲˍ ꓟ ꓕꓲ ꓟꓬ ꓣꓳ ꓟ ꓮ ꓡꓲ ꓕꓲ ꓣꓳ ꓥ ꓟꓲ ꓓꓴꓽ ꓙꓽ ꓠꓬꓲ ꓡꓯ꓿ ꓥꓪ ꓠꓬ ꓪꓴ-ꓢ ꓤ ꓠꓱ ꓥꓳ ꓐꓯ ꓕꓯ ꓪꓴ-ꓢ ꓬꓲ ꓠꓲꓹ ꓟ ꓟ ꓪꓴ-ꓢ ꓬꓲ ꓦ ꓟ ꓥꓪ ꓠꓬꓹ ꓖꓴ ꓥꓪ ꓠꓲꓹ ꓟ ꓘꓴꓽ ꓗꓪ ꓠꓬꓹ ꓖꓴ ꓕꓱ ꓟ ꓔꓯ ꓠꓬꓹ ꓝꓲ ꓦ ꓥ꓿ ꓟꓽ ꓥ ꓐꓯ ꓗꓪ ꓬꓲ ꓐꓽ ꓢꓲ ꓠꓬꓹ ꓝꓲ ꓦ ꓥ꓿ ꓦ ꓕꓲ ꓧꓪꓹ ꓧꓪ ꓕꓲ ꓑ ꓬꓰ-ꓢꓴ ꓗꓸ ꓟ ꓘꓪ ꓢꓲ ꓠꓴ ꓡ ꓐꓯ ꓥ ꓠꓴ ꓫꓸ ꓕꓳ ꓠꓲ ꓟꓽ ꓓ ꓠꓴ ꓔ ꓐꓯ ꓫꓵ ꓡꓰ ꓙꓳ꓿ ꓪꓴ-ꓢ ꓔꓯ ꓠꓲꓹ ꓞ ꓬꓲ ꓢꓲ ꓢꓲ ꓠꓬ ꓠꓯ ꓪꓴ-ꓢ ꓥ ꓠꓴ ꓖꓶ ꓟ-ꓕ ꓟ-ꓡꓲ ꓟꓸ ꓟꓲ ꓕꓱ ꓟ ꓔꓯ ꓠꓬ ꓟ-ꓡꓲ ꓠꓬ ꓙꓲˍ ꓟ ꓕꓲ ꓫꓵꓽ ꓢꓲ ꓪ ꓣꓳ ꓙꓳ꓿ ꓙꓲˍ ꓓꓴ ꓟ ꓡꓰ ꓟꓽ ꓞꓲ ꓮꓽ ꓘꓶꓸ ꓙꓲˍ ꓓꓴ ꓟ better, good ꓕꓲ ꓟ ꓙꓳˍ, better ꓕꓲ ꓟ ꓙꓳˍ꓿ ꓬꓲꓼ ꓤ ꓠꓬꓲ ꓤ ꓐꓴ ꓣꓳ ꓠꓲꓹ ꓟꓲ ꓞꓳ ꓙꓳˍ ꓟ ꓠꓬ good ꓟ ꓔꓯ ꓡꓰ ꓠꓲꓹ ꓗꓪ ꓕꓽ ꓫꓵ ꓢꓲ better ꓟꓬꓽ ꓠꓬꓲ ꓙꓲˍ ꓟ ꓖꓳ ꓟ ꓔꓯ ꓣꓳ ꓧꓪ ꓙꓰ ꓡꓯ꓿ ꓟꓸ ꓟꓲ ꓠꓬ ꓕꓱ ꓗꓪ ꓛꓲ ꓡꓰ ꓥꓳ ꓥ꓿